ꓢꓲ ꓒꓽ ꓣꓱꓽ ꓛꓰ ꓟꓶ ꓝꓲ ꓠꓲꓹ ꓟꓰ ꓮ ꓟꓬ ꓠꓬꓲ ꓛꓵꓼ ꓪꓯꓼ ꓐꓯ ꓕꓽ ꓠꓽ ꓠꓲ 19 ꓠꓬꓲ ꓛꓵꓼ ꓫꓬꓼ ꓐ꓿ ꓡꓲ ꓦ ꓟ ꓖꓶ 19 ꓠꓬꓲ ꓛꓵꓼ ꓡ ꓔꓬꓳ꓿ ꓖꓳ ꓟ ꓡꓰ ꓐꓰ ꓕꓲ ꓡꓯ ꓠꓽ ꓠꓲ ꓪꓴꓸ ꓒꓴ ꓟ ꓖꓶ ꓡꓯꓼ ꓫꓵ ꓓꓰꓽ ꓕꓲ ꓒꓴ ꓡ ꓪ꓿ ꓳꓸ ꓟ ꓡꓰ ꓐꓰ ꓕꓲ ꓡꓬ ꓠꓽ ꓠꓲ ꓣꓳ ꓤ ꓣꓳ ꓠꓱ ꓐꓴ ꓪꓴ-ꓢ ꓔꓯ ꓫꓱꓸ ꓖꓶ ꓢꓲ ꓠꓬꓲ ꓡꓯꓼ ꓫꓴ ꓥ ꓟꓲ ꓪꓴꓸ ꓡꓰ ꓔꓲ ꓪ ꓦꓴ ꓫꓬꓼ ꓐ ꓥ ꓕꓲ ꓗꓪ ꓔꓲ ꓟꓽ ꓜꓲꓼ ꓪ ꓧꓪ ꓠꓬ ꓟꓽ ꓥ꓿ ꓖꓳ ꓡꓱ ꓥ ꓟꓲ ꓤ ꓠꓱ ꓤ ꓐꓴ ꓮꓽ ꓘꓶꓸ ꓓꓻ ꓥ ꓐꓯ ꓓꓴ ꓟ ꓔꓯ ꓪꓴꓸ ꓡꓰ ꓔꓲ ꓚꓬꓹ ꓪ ꓣꓳ ꓪꓴ-ꓢ ꓣꓱꓽ ꓛꓰ ꓥꓳ꓿ ꓖꓳ ꓟ ꓑꓶꓸ ꓓꓴ ꓕꓲ ꓕꓲ ꓝꓲꓸ ꓟ ꓗꓪ ꓠꓽ ꓠꓲ ꓠꓲꓹ ꓟ ꓘꓴꓽ ꓠꓯꓸꓼ ꓗꓪ ꓮꓽ ꓘꓶꓸ ꓠꓬꓲꓸ ꓞꓹ ꓟ ꓙꓳ ꓙꓳ ꓗ ꓬꓰ ꓫꓴꓽ ꓪꓴꓸ ꓠꓬ ꓐꓯ ꓠꓬ ꓕꓲ ꓫꓵꓽ ꓑꓶꓸ ꓝꓸ ꓕꓲ ꓫꓵꓽ ꓣꓳ ꓐꓴ ꓠꓯꓸꓼ ꓗꓪ ꓠꓲꓹ ꓟ ꓪꓴꓽ ꓧꓶ ꓓꓴ ꓓꓵꓽ ꓙꓽ ꓪꓴꓽ ꓧꓶ ꓓꓴ ꓕꓱ ꓡꓱ ꓔꓳꓹ ꓜꓳꓽˍ ꓕꓽ ꓠꓽ ꓠꓲ ꓟꓸ ꓒ ꓠꓲ ꓪꓴ-ꓢ ꓐꓯ ꓘꓶ ꓢꓯꓼ ꓖꓶ ꓡꓯ ꓟ ꓐꓯ ꓠꓲ ꓐꓯ ꓡ ꓕꓯ ꓠꓲꓹ ꓟ ꓠꓯꓸꓼ ꓗꓪ ꓡꓰ ꓫꓵꓽ ꓕꓲ ꓫꓵꓽ ꓟ ꓔꓯ ꓓꓵꓽ ꓙꓽ ꓟꓶˍ ꓥ ꓐꓯ ꓕꓯ ꓠꓲꓸ ꓟꓲ ꓣꓳ ꓐꓴ ꓮꓽ ꓙꓵ ꓢꓴ ꓠꓬ ꓪꓽ ꓘꓴ ꓢꓯꓼ ꓙꓳ ꓢꓴ ꓬꓰ ꓠ ꓔ ꓐꓷˍ꓾ ꓪꓽ ꓘꓴ ꓢꓯꓼ ꓕꓱ ꓟ ꓗꓪ ꓐꓯ ꓡꓰ ꓔꓲ ꓧꓪꓸ ꓡꓰ ꓓꓻ ꓐꓷˍ ꓐꓯ ꓓꓳ ꓕꓲ ꓕꓲ ꓫꓵꓽ ꓟ ꓔꓯ ꓓꓵꓽ ꓙꓽ ꓛꓲ ꓡ ꓪ꓿ ꓳꓸ ꓟ ꓑꓶꓸ ꓓꓴ ꓠꓲꓸ ꓟꓲ ꓕꓲ ꓕꓲ ꓙꓵꓹ ꓗꓪ ꓣꓳ ꓐꓴ ꓕꓲ ꓡꓯꓸ ꓐꓰ ꓢꓳ ꓙ ꓡꓯꓽ ꓘꓳ ꓠꓹ ꓟ ꓐꓱ ꓶ ꓠꓬ ꓪꓽ ꓘꓴ ꓢꓯꓼ ꓙꓳ ꓢꓴ ꓬꓰ ꓐꓯˍ ꓟ ꓕꓱ ꓕꓲ ꓘꓶꓽ ꓔꓯ ꓢꓳ ꓠꓲꓹ ꓫꓸ ꓓꓴ ꓟ ꓥ ꓪ꓿ ꓓ-ꓠꓲ-ꓡꓲ ꓕꓳ ꓶ 6 ꓕꓱ ꓗꓪ ꓐꓰ ꓪꓴꓸ ꓔꓴ ꓢꓲ ꓠꓬꓲ ꓣꓳ ꓐꓴ ꓔꓯ ꓟꓸ ꓖꓶˍ ꓟ ꓐꓯ ꓘꓶ ꓙꓳˍ ꓟ ꓡꓰ ꓐꓰ ꓓ-ꓠꓲ-ꓡꓲ ꓕꓳ ꓶ 6 ꓕꓱ 10 ꓝꓲꓸ ꓟ ꓔꓯ ꓟꓯꓼ ꓠꓲ ꓕꓱ ꓪ ꓕꓳ ꓶ ꓔꓯ ꓪ ꓔꓲ ꓡꓰ ꓕꓱ ꓡꓰ ꓝꓲˍ ꓟ ꓔꓯ ꓓ-ꓠꓲ-ꓡꓲ ꓢꓷꓸ ꓡꓰˍ ꓕꓯ ꓬꓲ ꓠꓽ ꓬꓲ ꓦꓲ ꓗꓪ ꓬꓲꓼ ꓙꓬ ꓡꓳ꓿ ꓬꓲ ꓙꓳ ꓗꓳꓹ ꓗꓪ ꓟ ꓠꓬꓲ ꓟꓳꓻ ꓓꓴ ꓗꓹ ꓘꓶꓽ ꓒꓲꓼ ꓠꓬ ꓙꓱ-ꓣꓴ-ꓢ-ꓡꓱ ꓔꓯ ꓟꓳꓸ ꓒꓴ ꓞꓹ ꓡꓳ꓿ ꓬꓲ ꓠꓬ ꓮ ꓕꓯꓽ ꓕꓯ ꓬꓰˍ ꓟ ꓡꓰ ꓐꓰ ꓬꓲ ꓪꓴ-ꓢ ꓟꓲꓽ ꓙꓬ ꓗꓪ ꓕꓲ ꓠꓬꓲ ꓢ ꓧꓪꓽ 10 ꓝꓲꓸ ꓖꓶ ꓢꓲ ꓪꓽ ꓘꓴˍ ꓡꓳ꓿ ꓓ-ꓠꓲ-ꓡꓲ ꓠꓬ ꓪꓴ-ꓢ ꓔꓯ ꓬꓲ ꓖꓳ ꓡꓱ ꓪꓽ ꓘꓴ ꓔꓬ ꓟ ꓔꓯ ꓠꓲꓹ ꓖꓳ ꓢꓴ ꓖꓳ ꓕꓲ ꓧꓳꓽ ꓟ ꓟꓲ ꓟꓳꓻˍ ꓠꓬ ꓬꓲ ꓪꓽ ꓠꓽ ꓕꓲ ꓞꓳꓹ ꓐꓰ ꓪ ꓔꓲ ꓔꓬ ꓗꓪ ꓙꓰ ꓢꓲ ꓪ ꓔꓲꓳ 30 ꓠꓬꓲ ꓟ ꓠꓯꓸꓼ ꓗꓪ ꓠꓴ ꓡꓰ ꓠꓴ ꓔꓯ ꓡꓰ ꓟꓽ ꓥ ꓥ ꓠꓱꓸ ꓐꓯꓼ ꓢꓲ ꓐꓰ ꓞꓳ ꓤ ꓔꓯ ꓶꓼ ꓓꓰꓽ ꓢꓴ ꓔꓯ ꓠꓬ ꓡꓽ ꓢꓯꓹ ꓐꓱ ꓗꓪ ꓡꓳ ꓧꓳꓽ ꓗꓷ ꓠꓹ ꓟ ꓙꓵꓽ ꓗ ꓕꓳ ꓶ ꓠꓴ ꓟꓬꓱ ꓔꓳꓹ ꓠꓷꓼ ꓗꓷꓳ ꓟꓽ ꓥ ꓡ ꓐꓯˍ ꓡꓳ꓿ ꓠꓲꓸ ꓟꓲ ꓕꓱ ꓟ ꓔꓯ ꓓꓵꓽ ꓙꓽ ꓠꓬꓲ ꓕꓯ ꓠꓲꓹ ꓠꓴ ꓟ ꓫꓬꓹ ꓧꓪ ꓐꓴ ꓓ-ꓠꓲ-ꓡꓲ ꓤꓲ ꓦꓬꓼ ꓠꓬꓲ ꓕꓱ ꓟ ꓔꓯ ꓥꓪ ꓕꓯ ꓟꓲ ꓓꓵꓽ ꓙꓽ ꓛꓲ ꓮꓸ ꓫꓵ ꓪꓴꓸ ꓠꓬ ꓐꓯ ꓠꓬ ꓓ-ꓠꓲ-ꓡꓲ ꓕꓲ ꓕꓲ ꓣꓳ ꓟ ꓠꓬ ꓮ ꓕꓯ ꓥ ꓟꓲ ꓪꓴ-ꓢ ꓟꓲꓽ ꓙꓬ ꓗꓪ ꓮꓸ ꓫꓵ ꓕꓵꓼ ꓪ ꓕꓲ ꓟ ꓓꓳ ꓡꓳ ꓐꓯ ꓕꓯ ꓬꓲ ꓠꓬꓲ ꓟꓳ ꓒꓲꓼ ꓟ ꓗꓪ ꓬꓲ ꓬꓲꓼ ꓔ ꓖꓴ ꓙꓳ ꓗꓳꓹ ꓟ ꓠꓬꓲ ꓟꓳ ꓒꓲꓼ ꓟ ꓔꓯ ꓒꓴ ꓢꓲ ꓮ ꓕꓯ ꓥ ꓟꓲ ꓙꓱꓽ ꓣꓳ ꓢ ꓡꓱ ꓔꓯ ꓟꓳ ꓒꓳꓹ ꓢꓲ ꓠꓬꓲ ꓕꓲ ꓠꓬꓲ ꓢ ꓧꓪ ꓪꓽ ꓘꓴˍ ꓡꓳ ꓐꓯˍ ꓟ ꓔꓯ ꓐꓳ ꓔ ꓟ ꓡꓰ ꓐꓰ ꓕꓲ ꓡꓬ ꓠꓯꓸ ꓟꓲ ꓓꓴꓽ ꓙꓽ ꓛꓲ ꓡ ꓠꓲꓹ ꓠꓴ ꓟ ꓫꓬꓹ ꓧꓪ ꓐꓴ ꓣꓳ ꓐꓴ ꓮ ꓟꓬ ꓫꓵꓽ ꓗꓪ ꓔꓳꓹ ꓜꓳꓽ ꓡ ꓕꓯ ꓮ ꓠꓯ ꓪꓽ ꓘꓴ ꓠꓹ ꓟ ꓠꓽ ꓕꓲ ꓕꓲ ꓙꓵꓹ ꓟ ꓥ ꓐꓷˍ ꓕꓲ ꓕꓲ ꓙꓵꓹ ꓟ ꓔꓲ ꓐꓯ ꓓꓳ ꓟ ꓮ ꓟꓲ ꓫꓵꓸ ꓟꓲ ꓕꓽ ꓟꓴꓽ ꓜꓴꓽ ꓚꓵꓹ ꓡ ꓞꓳ ꓤ ꓮꓽ ꓟꓯꓹ ꓫꓵ ꓡ ꓪꓴꓸ ꓔ ꓠꓽ ꓠꓲ ꓕꓲ ꓧꓪꓹ ꓬꓰ ꓙꓬ ꓟ ꓟꓶ ꓡ ꓮ ꓡꓲ ꓗꓹ ꓐꓯ ꓕꓽ ꓟꓶ ꓦ ꓟ ꓮꓽ ꓟꓯꓹ ꓟꓽ ꓦ ꓐꓯ ꓡꓰ ꓠꓲ ꓬꓰ ꓙꓬ ꓟꓶ ꓟ ꓕꓲ ꓧꓶꓸ ꓪꓴꓸ ꓡꓰ ꓗ ꓡ꓿ ꓪꓴꓸ ꓟ ꓕꓽ ꓢ ꓠꓽ ꓠꓲ ꓮ ꓟꓶ ꓠꓽ ꓠꓲ ꓟꓶꓽ ꓖꓶ ꓟ ꓠꓲ ꓞꓳ ꓤ ꓔꓯ ꓢꓯꓼ ꓟꓬ ꓔꓯ ꓙꓳ ꓙꓳ ꓕꓱ ꓡꓰ ꓗꓹ ꓬꓰ ꓪ꓿ ꓪꓴꓸ ꓟ ꓔꓯ ꓓꓵꓽ ꓙꓽ ꓫꓵ ꓡ ꓕꓽ ꓠꓯ ꓠꓲꓸ ꓟꓲ ꓣꓳ ꓪꓴꓻ ꓪꓽ ꓘꓴ ꓢꓯꓼ ꓟ ꓔꓲ ꓟꓽ ꓡꓳꓼ ꓬꓰ ꓛꓷꓹ ꓠꓲ ꓔ ꓥ ꓐꓯ ꓓꓳ ꓥ ꓕꓲ ꓔꓲ ꓙꓽ ꓟꓶ ꓬꓰ ꓢꓲ ꓠꓲ ꓥꓳ ꓡꓰ꓿ ꓮ ꓡꓲ ꓔ ꓐꓯ ꓕꓽ ꓠꓽ ꓠꓲ ꓚꓱꓹ ꓤꓶꓻ ꓢꓲ ꓪꓽ ꓘꓴˍ ꓟ ꓟꓽ ꓬꓰ ꓥꓳ ꓐꓯ ꓕꓽ ꓠꓽ ꓠꓲ ꓕꓱ ꓟ ꓘꓴꓽ ꓠꓯꓸꓼ ꓗꓪ ꓣꓳ ꓠꓲꓹ ꓢ ꓟꓬ ꓢ ꓓꓴ ꓓꓵꓽ ꓙꓽ ꓪꓴꓽ ꓧꓶ ꓓꓴ ꓐꓯˍ ꓟ ꓣꓳ ꓗꓳ ꓡꓳ ꓘꓴꓽ ꓠꓯꓸꓼ ꓗꓪ ꓬꓲ ꓫꓵꓽ ꓬꓲ ꓙꓰ ꓐꓯ ꓖꓴ ꓟꓽ ꓓ ꓕꓲ ꓔꓲ ꓜꓳ ꓡ ꓔꓬ ꓟ ꓔꓯ ꓟꓳꓻˍ ꓕꓽ ꓠꓽ ꓠꓲ ꓮ ꓣꓳ ꓪꓽ ꓘꓴ ꓢꓯꓼ ꓜꓳ ꓢꓴ ꓔꓲ ꓬꓰ ꓠ ꓔꓳꓸ ꓫꓬꓼ ꓐꓷˍ ꓥ ꓐꓯˍ ꓟ ꓕꓲ ꓓꓵꓽ ꓙꓽ ꓛꓲˍ ꓕꓲ ꓧꓪꓹ ꓙꓳˍ ꓕꓯ ꓮ ꓡꓲ ꓗ ꓐꓯ ꓕꓯ ꓟꓸ ꓒ ꓕꓲ ꓦꓲ ꓟ ꓠꓽ ꓠꓲ ꓮꓽ ꓘꓶꓸ ꓢꓯꓼ ꓪꓽ ꓘꓴ ꓢꓯꓼ ꓜꓳꓽ ꓫꓵꓽ ꓕꓲ ꓦꓲ ꓥ ꓐꓳ ꓢꓲ ꓠꓲ ꓮ ꓡꓲ ꓗ ꓬꓰ ꓥ ꓐꓯ ꓕꓲ ꓦꓯꓼ ꓕꓯ ꓪꓴ-ꓢ ꓟꓸ ꓟꓲ ꓚ ꓠꓹ ꓟ ꓬꓲ ꓙꓵꓹ ꓐꓯ ꓛꓲ ꓡꓳ꓿ ꓟꓶꓽ ꓘꓶꓽ ꓝꓲꓸ ꓐꓯ ꓗ ꓡꓳ꓿ ꓪꓴꓸ ꓔ ꓠꓽ ꓠꓲ ꓮ ꓡꓲ ꓓꓻ ꓟꓽ ꓓ ꓪꓽ ꓟ ꓕꓲ ꓧꓶꓸ ꓠꓯꓼ ꓙꓵꓹ ꓗꓪ ꓘꓴ ꓟꓳꓽ ꓡꓳ ꓙꓵꓹ ꓗꓪ ꓕꓽ ꓟꓶꓽ ꓘꓶꓽ ꓙꓵꓹ ꓗꓪ ꓛꓲ ꓡ ꓕꓽ ꓠꓽ ꓠꓲ ꓮ ꓡꓲ ꓓꓻ ꓟꓽ ꓓ ꓡꓰ ꓕꓲ ꓑ ꓟꓸ ꓟꓲ ꓙꓵꓹ ꓟ ꓟꓸ ꓟꓲ ꓒ ꓟ ꓟꓸ ꓟꓲ ꓮ ꓚ ꓙꓵꓹ ꓟ ꓛꓲ ꓡꓳ ꓙꓳ ꓐꓳ꓿ ꓪꓴꓸ ꓔ ꓠꓽ ꓠꓲ ꓡꓯꓽ ꓧꓪ ꓓꓻ ꓮꓽ ꓔꓳ ꓔꓳ ꓠꓬꓹ ꓓꓴ ꓟ ꓗꓪ ꓬꓲ ꓤ ꓠꓴ ꓠꓽ ꓕꓲ ꓕꓶꓻ ꓫꓵ ꓗꓷ ꓡꓳ ꓙꓳ꓿ ꓬꓲ ꓤ ꓠꓴ ꓟ ꓕꓲ ꓕꓶꓻ ꓫꓵ ꓗꓷ ꓡ ꓕꓽ ꓠꓽ ꓠꓲ ꓮ ꓡꓲ ꓟꓽ ꓬꓰ ꓟꓸ ꓒ ꓟ ꓐꓯ ꓪꓽ ꓘꓴ ꓦꓬ ꓖꓬ ꓟꓽ ꓥ ꓠꓬꓹ ꓟꓽ ꓥ ꓗꓹ ꓐꓯ ꓢꓲ ꓮ ꓡꓲ ꓟꓽ ꓬꓳ ꓫꓬ ꓠꓲ ꓮ ꓡꓲ ꓟꓽ ꓬꓰ ꓪ ꓐꓯ ꓐꓯ ꓢꓲ ꓠꓲ ꓟꓸ ꓒ ꓗꓷ ꓞꓳ ꓜꓴ ꓟ ꓒ ꓗꓹ ꓡ ꓕꓽ ꓪꓴꓸ ꓟ ꓔꓯ ꓫꓸ ꓪ ꓤ ꓕꓱ ꓧꓳ ꓢꓲ ꓚ ꓡꓲ ꓟꓽ ꓚ ꓬꓲ ꓤ ꓠꓴ ꓫꓵꓻ ꓠꓽ ꓠ ꓬꓲ ꓐꓱ ꓶ ꓑ ꓠꓹ ꓟꓽ ꓥ ꓙꓳ꓿ ꓮꓸ ꓫꓵ ꓪꓴꓸ ꓠꓬ ꓐꓯ ꓠꓬ ꓖꓳ ꓕꓲ ꓑ ꓟ ꓬꓲ ꓙꓵꓻ ꓠꓬ ꓥꓪ ꓪꓴ-ꓢ ꓐꓱ ꓶ ꓥ ꓐꓯˍ ꓟ ꓔꓯ ꓪꓴꓸ ꓡꓰ ꓓꓵꓽ ꓙꓽ ꓢꓲ ꓠꓲ ꓠꓬꓹ ꓠꓬꓹ ꓓꓴ ꓟ ꓙꓽ ꓟꓶ ꓠꓬꓲ ꓗꓪ ꓠꓽ ꓠꓲ ꓬꓲ ꓦꓲ ꓢꓲ ꓟ ꓡ ꓢꓲ ꓠꓲ ꓮ ꓠꓯ ꓦꓲ ꓢꓲ ꓒꓳꓽ ꓚꓬ ꓚꓬ ꓓꓰ ꓣꓳ ꓤ ꓠꓴ ꓟ ꓫꓵꓻ ꓫꓬ ꓫꓬ ꓚꓬ ꓐꓯ ꓙꓳ꓿ ꓪꓴꓸ ꓕꓽ ꓠꓽ ꓠꓲ ꓟꓽ ꓛꓲ ꓪꓽ ꓟ ꓧꓶꓸ ꓕꓯ ꓘꓴꓻ ꓡꓯ ꓪꓴ-ꓢ ꓟꓸ ꓟꓲ ꓟ ꓢꓲ ꓠꓲ ꓚ ꓟꓸ ꓖꓶ ꓠ ꓔ ꓫꓵꓽ ꓪꓴꓸ ꓠꓬ ꓐꓯ ꓠꓬ ꓥ ꓪꓴ-ꓢ ꓟꓬꓱꓽ ꓬꓰˍ ꓟ ꓕꓱ ꓟ ꓠꓽ ꓠꓲ ꓠꓲꓸ ꓟꓲ ꓟꓶꓽ ꓘꓶꓽ ꓗꓪ ꓥ ꓙꓵꓻ ꓥ ꓟ ꓑꓶꓸ ꓓꓴ ꓥ ꓬꓲ ꓙꓵꓻ ꓕꓱ ꓟ ꓔꓯ ꓒꓲꓼ ꓬꓰ ꓝꓲ ꓟꓽ ꓓ ꓐꓯ ꓢꓲ ꓠꓲ ꓟꓸ ꓒ ꓖꓳ ꓕꓲ ꓣꓳ ꓟ ꓮ ꓡꓲ ꓟꓽ ꓐꓯ ꓢꓲ ꓠꓲ ꓪꓽ ꓘꓴ ꓠꓬ ꓖꓰ ꓗꓷ ꓙꓳ꓿ ꓬꓲ ꓠꓽ ꓗꓹ ꓛꓲ ꓛꓲ ꓐꓯ ꓠꓲ ꓪꓴ-ꓢ ꓐꓯ ꓘꓶꓽ ꓗꓪ ꓐꓰ ꓢꓯꓼ ꓖꓶ ꓮꓸ ꓫꓵ ꓪꓴꓸ ꓠꓬ ꓐꓯ ꓠꓬ ꓣꓳ ꓠ ꓮ ꓡꓲ ꓕꓲ ꓫꓵꓽ ꓗ ꓡ ꓟꓲ ꓙꓵꓻ ꓠꓲꓹ ꓠꓯꓸꓼ ꓗꓪ ꓕꓶꓻ ꓡꓰ ꓝꓲ ꓦ ꓡꓱ ꓐꓳˍ ꓟ ꓠꓯꓸꓼ ꓗꓪ ꓕꓶꓻ ꓡꓰ ꓝꓲ ꓐꓯ ꓢꓲ ꓠꓲ ꓒ ꓖꓳ ꓬꓲ ꓠꓲ ꓠꓲ ꓕꓱ ꓡꓱ ꓟꓸ ꓟꓲ ꓚ ꓢꓯꓼ ꓙꓳ ꓙꓳˍ ꓡꓰ ꓚ ꓠꓬ ꓙꓳ꓿ ꓪꓴꓸ ꓔ ꓠꓽ ꓠꓲ ꓚ ꓐꓯ ꓚ ꓓꓴ ꓪ ꓦꓲ ꓘꓪ ꓛꓲ ꓔ ꓠꓽ ꓡꓯꓽ ꓧꓪ ꓗꓹ ꓘꓶꓽ ꓒꓲꓽ ꓟ ꓗꓪ ꓚꓳ ꓒ ꓓꓴ ꓕꓯ ꓬꓲ ꓤ ꓠꓴ ꓟ ꓖꓪ ꓖꓶ ꓫꓵꓽ ꓮ ꓡꓲ ꓐꓯ ꓐꓽ ꓚ ꓓꓲ ꓟ ꓗꓪ ꓐꓲ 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 ꓔꓶ ꓚꓳ ꓠꓬ ꓠꓴ ꓔꓯ ꓟꓳꓻ ꓙꓳ ꓐꓴ꓿ ꓮ ꓟꓲ꓿ ꓖꓳ ꓟ ꓡꓰ ꓐꓰ ꓕꓲ ꓡꓰ ꓠꓽ ꓠꓲ ꓮ ꓡꓲ ꓔ ꓐꓯ ꓕꓽ ꓠꓽ ꓠꓲ ꓬꓲ ꓪꓽ ꓠꓬꓲꓽ ꓫꓵꓸ ꓠꓯꓸꓼ ꓗꓪ ꓠꓽ ꓠꓲ ꓪꓽ ꓘꓴ ꓢꓯꓼ ꓙꓳ ꓢꓴ ꓬꓰˍ ꓟ ꓕꓯꓽ ꓢ ꓠꓬ ꓢꓲ ꓒꓽ ꓠꓯꓸꓼ ꓗꓪ ꓦ ꓡꓱ ꓐꓳˍ ꓟ ꓚꓳ ꓑꓸ ꓬꓰˍ ꓥ ꓕꓱ ꓡꓰ ꓐꓯˍ꓿ ꓖꓳ ꓟ ꓑꓶꓸ ꓓꓴ ꓥ ꓡꓰ ꓕꓲ ꓠꓬꓲꓽ ꓦꓬꓼ ꓟ ꓗꓪ ꓮꓽ ꓟꓬꓹ ꓫꓵ ꓔꓯ ꓓꓵꓽ ꓙ ꓪꓴꓽ ꓧꓶꓽ ꓮꓸ ꓫꓵ ꓪꓴꓸ ꓠꓬ ꓐꓯ ꓠꓬ ꓞꓳ ꓠꓹ ꓟ ꓐꓯ ꓠꓯ ꓞꓲꓼ ꓦꓬꓼ ꓠꓬꓹ ꓪ ꓮ ꓡꓲ ꓐꓯ ꓟꓽ ꓢꓯꓸ ꓡ ꓗꓴꓸ ꓑꓳꓸ ꓠꓽ ꓠꓲ ꓕꓱ ꓡꓰ ꓔ ꓕꓽ ꓠꓲ ꓓꓵꓽ ꓙ ꓪꓴꓽ ꓧꓶ ꓓꓴ ꓕꓲ ꓗꓯ꓿ ꓞꓳ ꓟꓳꓽ ꓐꓱ ꓶ ꓓꓵꓽ ꓙ ꓐꓯ ꓡꓰ ꓠꓬꓲꓸ ꓞꓹ ꓕꓲ ꓖꓽ꓾ ꓣꓳ ꓤ ꓠꓱ ꓐꓱ ꓶ ꓓꓵꓽ ꓙ ꓐꓯ ꓡꓰ ꓠꓲ ꓠꓲꓹ ꓟ ꓗꓪ ꓠꓬꓲꓸ ꓞꓹ ꓕꓲ ꓖꓽ ꓕꓲ ꓔ ꓟ ꓑꓶꓸ ꓓꓴ ꓮ ꓣꓷ ꓥ ꓕꓲ ꓫꓸ ꓡꓰ ꓐꓯ ꓓꓴ ꓟ ꓕꓱ ꓡꓰ ꓗꓹ ꓬꓰ꓿ ꓮ ꓕꓽ ꓕꓲ ꓧꓶꓸ ꓧꓶꓸ ꓠꓽ ꓠꓲ ꓥ ꓡꓲ ꓑ ꓟ ꓔꓲ ꓥ ꓔꓲ ꓔꓲ ꓬꓲ ꓙꓳ ꓖꓼ ꓠꓬ ꓐꓯ ꓓꓴ ꓮ ꓣꓷ ꓕꓲ ꓕꓲ ꓣꓳ ꓟ ꓖꓶ ꓥ ꓪꓴꓽ ꓧꓶ ꓠꓲ ꓫꓵ ꓡ ꓓꓴ ꓟ ꓗꓪ ꓮ ꓡꓲ ꓗꓹ ꓬꓰ ꓟꓴ ꓐꓯ ꓠꓲ ꓗꓪ ꓗꓸ ꓧꓪ ꓗꓸ ꓓꓶ ꓪꓴꓸ ꓡꓰ ꓐꓯ ꓠ ꓗꓹ ꓣꓳ ꓫꓬꓼ ꓠꓯ ꓪꓴꓸ ꓟ ꓑꓶꓸ ꓓꓴ ꓮ ꓣꓷ ꓥ ꓪꓽ ꓘꓴ ꓢꓯꓼ ꓟ ꓔꓲ ꓟꓽ ꓡꓳꓹ ꓢꓲꓽ ꓐꓷˍ ꓐꓯ ꓓꓴ ꓟ ꓔꓯ ꓥꓳ ꓡꓰ ꓪꓴꓸ ꓡꓰ ꓓꓵꓽ ꓙꓽ ꓢꓲ ꓠꓲ ꓮ ꓠꓯ ꓥ ꓖꓶ ꓠꓲ ꓮ ꓡꓲ ꓐꓯ ꓐꓯ ꓕꓽ ꓠꓽ ꓠꓲ ꓓ-ꓠꓲ-ꓡꓲ ꓡꓰ ꓐꓰ ꓥꓪ ꓠꓽ ꓠꓲ ꓕꓲ ꓠꓬꓲ ꓟ ꓢ ꓧꓪ ꓟꓽ ꓓ ꓟꓽ ꓢ ꓥ ꓪꓴ-ꓢ ꓔꓯ ꓓꓰꓽ ꓠ ꓔꓳꓸ ꓫꓵꓽ ꓬꓲ ꓙꓵꓻ ꓥ ꓐꓷ ꓕꓲ ꓕꓲ ꓚꓵꓸ ꓟ ꓠꓽ ꓠꓲ ꓠꓲꓹ ꓟ ꓗꓪ ꓠꓬꓲꓸ ꓞꓹ ꓟ ꓮꓽ ꓙꓵ ꓔꓯ ꓡꓳꓸ ꓡꓰ ꓠꓹ ꓟ ꓐꓱ ꓶ ꓐꓰ ꓣꓳ ꓠꓯꓸꓼ ꓗꓪ ꓢꓯꓼ ꓦ ꓓ ꓡꓰ ꓠꓹ ꓟ ꓐꓱ ꓶ ꓠꓲ ꓪꓴ-ꓢ ꓔꓯ ꓪꓽ ꓪꓴꓽ ꓘꓳˍ ꓟ ꓕꓲ ꓫꓬꓼ ꓡꓰ ꓔꓲ ꓙꓳˍ ꓥ ꓕꓲ ꓐꓯˍ ꓕꓱ ꓡꓱ ꓓꓵꓽ ꓙꓽ ꓟꓳ ꓫꓬꓼ ꓠꓯ ꓟꓽ ꓥ꓿ ꓮꓽ ꓢꓳ ꓑ ꓠꓽ ꓡꓰ ꓐꓯ ꓐꓯ ꓪ ꓔꓲ ꓕꓵꓼ ꓪ ꓓꓳ ꓙꓰˍ ꓟ ꓠꓽ ꓠꓲ ꓪ ꓔꓲ ꓠꓴ ꓔꓯ ꓡꓰ ꓟꓽ ꓥ ꓥꓳ ꓐꓯ ꓐꓯ ꓕꓽ ꓠꓽ ꓠꓲ ꓠꓱꓸ ꓐꓯꓼ ꓢꓲ ꓔꓯ ꓪꓴꓸ ꓓꓵ ꓕꓱ ꓟꓽ ꓓ ꓦ ꓡꓱ ꓟꓽ ꓓ ꓪꓽ ꓘꓴ ꓟꓽ ꓓ ꓐꓯ ꓦ ꓓꓴ ꓠꓴ ꓠꓲ ꓔꓳꓹ ꓠꓷꓼ ꓓꓴ ꓗ ꓔꓳꓹ ꓠꓷꓼ ꓗꓳ ꓣꓷ ꓖꓯ ꓐꓯ ꓙꓳ꓿ ꓪꓴꓸ ꓡꓰ ꓡ ꓐꓯ ꓖꓶ ꓓ-ꓠꓲ-ꓡꓲ ꓠꓯꓸꓼ ꓗꓪ ꓮꓸ ꓫꓵ ꓞꓹ ꓡꓰ ꓓꓳ ꓡꓰ ꓟꓽ ꓙꓳ꓿ ꓮꓸ ꓫꓵ ꓬꓰ ꓐꓯ ꓕꓽ ꓠꓽ ꓠꓲ ꓮꓸ ꓫꓵ ꓕꓵꓼ ꓪ ꓓꓳ ꓡꓰ ꓓꓳ ꓡ ꓥꓪ ꓪꓴ-ꓢ ꓠꓽ ꓥꓪ ꓪꓴ-ꓢ ꓥ꓿ ꓥꓪ ꓔꓯ ꓬꓰ ꓙ ꓐ ꓡ ꓢꓴ ꓥꓪ ꓪꓴ-ꓢ ꓔꓯ ꓥꓪ ꓦ ꓡꓱˍ ꓟ ꓥꓪ ꓙꓵꓽˍ ꓟ ꓙꓵꓻ ꓠꓲꓹ ꓕꓱ ꓟ ꓠꓽ ꓠꓲ ꓐꓬ ꓡꓰ ꓝꓲ ꓟꓽ ꓓ ꓮꓸ ꓫꓵ ꓪꓴꓸ ꓠꓬꓲ ꓥ꓿ ꓥꓪ ꓪꓴ-ꓢ ꓬꓲ ꓤ ꓠꓱ ꓥ ꓟ ꓑꓶꓸ ꓓꓴ ꓠꓲ ꓮ ꓡꓲ ꓥ ꓟꓲ ꓥꓪ ꓕꓱ ꓟ ꓔꓯ ꓒꓵꓽ ꓞꓳ ꓠ ꓗꓹ ꓡꓳ ꓐꓯ ꓢꓲ ꓠꓲ ꓕꓱ ꓪ ꓮꓸ ꓟꓬꓸ ꓫꓵꓽ ꓓꓳ ꓡ ꓐꓯ ꓡꓰ ꓠꓲ ꓮ ꓡꓲ ꓬꓰˍ ꓐꓯ ꓕꓽ ꓬꓲ ꓠꓽ ꓠꓲ ꓕꓲ ꓠꓬꓲ ꓟ ꓢ ꓧꓪ ꓓꓻ ꓟꓽ ꓓ ꓡꓰ ꓕꓽ ꓬꓰ ꓐꓳ ꓐꓯ ꓕꓽ ꓡꓯꓽ ꓧꓪ ꓪꓽ ꓜꓲꓽ ꓬꓲꓼ ꓠꓲ ꓫꓵˍ ꓣꓳ ꓠꓲ ꓠꓴ ꓟ ꓫꓬꓹ ꓧꓪ ꓐꓴ꓿ ꓪꓴꓸ ꓟ ꓡꓰ ꓐꓰ ꓕꓲ ꓡꓰ ꓠꓽ ꓠꓲ ꓠꓲꓸ ꓟꓲ ꓣꓳ ꓕꓲ ꓜꓴ ꓟ ꓥ ꓟꓲ ꓥ ꓠꓴꓽ ꓠꓽ ꓟꓯꓸ ꓐ ꓬꓰ ꓢꓴ ꓥ ꓟ ꓑꓶꓸ ꓓꓴ ꓡꓯꓼ ꓟꓽ ꓕꓱˍ ꓠꓴ ꓟ ꓙꓵꓻ ꓗꓪ ꓠꓴ ꓮ ꓡꓲ ꓟꓽ ꓗ ꓡ ꓥ ꓠꓴ ꓖꓯ ꓐꓯ ꓓꓴ ꓙꓳˍ ꓥꓳ꓿ ꓪꓴꓸ ꓡꓰ ꓡ ꓐꓯ ꓖꓶ ꓠꓲ ꓠꓲ ꓠꓴ ꓟ ꓫꓬꓹ ꓧꓪ ꓐꓴ꓿ ꓣꓳ ꓐꓴ ꓪꓽ ꓘꓴˍ ꓐꓯ ꓓꓳ ꓠꓬ ꓢꓶꓽ ꓔꓲ ꓠꓬ ꓢꓶꓽˍ ꓡꓰ ꓟꓲ ꓟꓽ ꓛꓵ ꓞꓲ ꓝꓲꓸ ꓔꓲ ꓞꓲ ꓝꓲꓸˍ ꓡꓰ ꓖꓶ ꓟꓽ ꓛꓵ ꓠꓲꓹ ꓟꓲ ꓟ ꓦꓬꓼ ꓠꓬꓲ ꓗꓪ ꓠꓽ ꓠꓲ ꓟꓽ ꓥ꓿ ꓣꓳ ꓠꓽ ꓠꓲ ꓧꓪ ꓜꓽ ꓧꓪ ꓓꓳ ꓢꓴ ꓥ ꓟ ꓑꓶꓸ ꓓꓴ ꓠꓴ ꓮ ꓡꓲ ꓕꓲ ꓔꓳꓸ ꓟ ꓗꓪ ꓦꓰꓼ ꓢꓲ ꓠꓴ ꓪꓴ-ꓢ ꓔꓯ ꓓꓵꓽ ꓙꓽ ꓛꓲ ꓡ ꓔꓯ ꓖꓳ ꓕꓲ ꓑꓹ ꓟ ꓠꓴ ꓪꓽ ꓘꓴ ꓠꓸ ꓡꓳ ꓐꓯ ꓓꓳ ꓟ ꓕꓱ ꓡꓰ ꓥꓳ꓿ ꓳ ꓟ ꓑꓶꓸ ꓓꓴ ꓠꓲ ꓟꓴꓽ ꓗꓪ 28 ꓕꓱ 1 ꓝꓲꓸ ꓗꓪ ꓐꓰ 9 ꓝꓲꓸ ꓗꓪ ꓛꓲ ꓡꓳꓸ ꓠꓬꓲ ꓕꓯ ꓡꓰ ꓠꓲ ꓓ-ꓪꓵ ꓪ ꓔꓲ ꓮ ꓕꓽ ꓟꓶ ꓕꓽ ꓬꓲ ꓪꓽ ꓘꓴˍ ꓟ ꓢꓯꓼ ꓔꓯ ꓥꓪ ꓑ ꓙꓽ꓿ ꓮ ꓫꓵ ꓪꓴꓸ ꓠꓬ ꓐꓯ ꓠꓬ ꓪꓴ-ꓢ ꓐꓯ ꓘꓶ ꓕꓱ ꓟ ꓠꓯꓸ ꓓꓵꓽ ꓙꓽ ꓖꓪꓽ ꓠꓬꓲ ꓕꓽ ꓠꓽ ꓟ ꓪ ꓔꓲ ꓓ-ꓪꓵ ꓕꓲ ꓕꓲ ꓣꓳ ꓟ ꓖꓶ ꓠꓲ ꓮ ꓡꓲ ꓓꓰꓽˍ ꓥ ꓐꓯ ꓕꓽ ꓥꓪ ꓡꓳ ꓓꓰꓽꓳ꓿ ꓥꓪ ꓔꓯ ꓠꓴ ꓠꓴ ꓟꓽ ꓒꓳꓹ ꓖꓶ ꓡ ꓕꓯ ꓠꓽ ꓥꓪ ꓠꓬ ꓫꓵꓻ ꓓꓴꓽ ꓗꓪ ꓬꓯꓼ ꓙꓰ ꓢꓴˍ ꓡꓰ ꓐꓰ ꓗꓹ ꓥ ꓐꓯ ꓢꓲ ꓬꓲ ꓞꓲ ꓝꓲꓸ ꓖꓶ ꓢꓲ ꓠꓲ ꓪꓴ-ꓢ ꓬꓲ ꓧꓳꓽ ꓧꓪꓽ ꓪꓴ-ꓢ ꓔꓯ ꓮ ꓕꓯ ꓥ ꓟꓲ ꓬꓲ ꓓꓰꓽˍ ꓟ ꓦꓬꓼ ꓠꓬꓲ ꓔꓳꓹ ꓜꓳꓽˍ ꓬꓲ ꓬꓰˍ ꓥ꓿ ꓮꓸ ꓫꓵ ꓪꓴꓸ ꓠꓬ ꓐꓯ ꓠꓬ ꓬꓲ ꓤꓶꓻ ꓦꓬꓼ ꓠꓬꓲ ꓠꓯꓸꓼ ꓗꓪ ꓟꓬ ꓑꓬ ꓓꓴ ꓛꓲ ꓙꓲ ꓣꓳ ꓙꓳ ꓮꓽ ꓟꓬꓹ ꓙꓳˍ ꓟ ꓑꓶꓸ ꓓꓴ ꓠꓬꓲ ꓖꓳ ꓡꓱ ꓔꓲ ꓬꓲ ꓘꓴꓻ ꓓꓰꓽˍ ꓟ ꓥ ꓡꓳ꓿ ꓖꓳ ꓟ ꓡꓰ ꓐꓰ ꓕꓲ ꓡꓰ ꓮ ꓡꓲ ꓐꓯ ꓐꓯ ꓠꓬ ꓠꓴ ꓢꓲꓽ ꓫꓬ ꓖꓴ ꓔꓯ ꓟꓳ ꓥꓪ ꓡꓯꓼ ꓒꓯꓹ ꓛꓱ ꓔ ꓢꓲ ꓠꓬꓲ ꓥꓪ ꓓꓰꓽ ꓘꓶꓽ ꓥ ꓔ ꓑꓳꓸ ꓔꓯ ꓠꓴ ꓡꓰ ꓘꓳ ꓣꓴ ꓖꓶ ꓡꓯ ꓟ ꓐꓯˍ꓿ ꓮꓽ ꓢꓳꓸ ꓔꓯ ꓓ-ꓠꓲ-ꓡꓲ ꓥ ꓟꓲ ꓙꓱ-ꓣꓴ-ꓢ-ꓡꓱ ꓔꓯ ꓟꓳꓸ ꓬꓲ ꓶ ꓒꓬꓱꓼ ꓟꓬ ꓒꓳꓹ ꓔ ꓢꓲ ꓠꓬꓲ ꓕꓲ ꓠꓬꓲ ꓢ ꓧꓪ ꓪꓽ ꓘꓴˍ ꓟ ꓡꓰ ꓐꓰ ꓓ-ꓠꓲ-ꓡꓲ ꓥ ꓟꓲ ꓮ ꓡꓲ ꓪꓽ ꓘꓴˍ ꓥ ꓐꓯ ꓕꓽ ꓠꓽ ꓟꓶ ꓥ꓿ ꓠꓴ ꓢꓲꓽ ꓫꓬ ꓖꓴ ꓔꓯ ꓟꓳꓸ ꓥꓪ ꓡꓯꓼ ꓒꓯꓹ ꓛꓱ ꓔ ꓢꓲ ꓥꓪ ꓶꓼ ꓓꓲꓽ ꓘꓶꓽ ꓔꓯ ꓠꓴ ꓗꓪ ꓐꓰ ꓘꓳ ꓣꓴ ꓖꓶ ꓡꓯ ꓕꓱ ꓡꓱ ꓐꓯ ꓢꓲ ꓠꓬꓲ ꓪꓽ ꓘꓴˍ ꓟ ꓔꓯ ꓟꓳꓸ ꓡꓳꓸ ꓟꓳˍ ꓡꓳ꓿ ꓖꓳ ꓟ ꓡꓰ ꓐꓰ ꓕꓲ ꓡꓰ ꓠꓬ ꓝꓮꓲ ꓠꓬ ꓮ ꓡꓲ ꓐꓯˍ ꓐꓰ ꓠꓬ ꓠꓴ ꓠꓬ ꓥꓪ ꓢꓯꓼ ꓪ ꓥꓪ ꓚ ꓠꓲꓹ ꓥꓪ ꓠꓲꓹ ꓟ ꓔꓶꓹ ꓠꓬꓲ ꓗꓽ ꓗꓸ ꓗꓹ ꓛꓲ ꓢꓲ ꓠꓬꓲ ꓥꓪ ꓠꓬ ꓠꓴ ꓟꓲꓽ ꓙꓬ ꓗꓪ ꓔ ꓥ ꓐꓰ ꓐꓯ ꓢꓲ ꓫꓱꓸ ꓖꓶˍ ꓥꓳ ꓕꓱ ꓡꓱ ꓐꓯˍ꓿ ꓖꓳ ꓟ ꓑꓶꓸ ꓓꓴ ꓠꓲꓸ ꓟꓲ ꓣꓳ ꓐꓴ ꓫꓸ ꓙꓵˍ ꓟ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓣꓳ ꓐꓴ ꓔ ꓥ ꓐꓰ ꓬꓲ ꓧꓳꓽ ꓧꓪ ꓔꓯ ꓟꓽ ꓡꓳꓸ ꓕꓯ ꓠꓴ ꓮ ꓡꓲ ꓗꓪ ꓡꓳꓸ ꓬꓰˍ ꓐꓯ꓿ ꓠꓲꓸ ꓟꓲ ꓕꓱ ꓕꓲ ꓙꓵꓹ ꓟ ꓣꓳ ꓬꓲ ꓧꓳꓽ ꓧꓪ ꓪꓴ-ꓢ ꓔꓯ ꓡꓳꓸ ꓠꓽ ꓟ ꓬꓲ ꓙꓵꓹ ꓛꓲ ꓡ ꓪ꓿ ꓖꓳ ꓟ ꓑꓶꓸ ꓓꓴ ꓠꓲ ꓠꓲꓹ ꓟ ꓕꓽ ꓙꓬ ꓡꓰ ꓝꓲ ꓠꓲꓹ ꓠꓴ ꓟ ꓫꓵꓽ ꓧꓪ ꓐꓴ ꓣꓳ ꓠꓯꓸꓼ ꓗꓪ ꓮ ꓡꓲ ꓔ ꓐꓯ ꓕꓽ ꓮ ꓟꓬꓹ ꓫꓵ ꓔꓳꓹ ꓜꓳꓽ ꓠ ꓗꓹ ꓟꓲ ꓠꓯ ꓕꓱ ꓟ ꓘꓴꓽ ꓠꓯꓸꓼ ꓗꓪ ꓣꓳ ꓫꓱꓽ ꓔꓬ ꓟ ꓦꓬꓼ ꓠꓬꓲ ꓕꓱ ꓟ ꓠꓬ ꓫꓸ ꓙꓵˍ ꓟ ꓟꓲ ꓠꓯ ꓥ ꓡꓳ꓿ ꓕꓲ ꓠꓬꓲ ꓙꓳˍ ꓕꓯ ꓔ ꓑꓳ ꓡꓲꓸˍ ꓟ ꓡꓰ ꓐꓰ ꓡꓲ ꓗꓷ ꓢꓲ ꓕꓱ ꓟ ꓔꓯ ꓠꓲꓹ ꓐꓬ ꓡꓰ ꓝꓲˍ ꓥꓳ ꓐꓯ ꓓꓳ ꓟ꓿ ꓖꓳ ꓡꓱ ꓙꓳˍ ꓟ ꓑꓶꓸ ꓓꓴ ꓠꓲ ꓮꓽ ꓙꓵ ꓢꓴ ꓢꓲ ꓒꓽ ꓠꓯꓸꓼ ꓗꓪ ꓠꓲꓹ ꓟ ꓠꓯꓸꓼ ꓗꓪ ꓢꓯꓼ ꓪꓽ ꓣꓳ ꓥꓪ ꓢꓯꓼ ꓪꓽ ꓥ꓾ ꓥꓪ ꓚ ꓠꓲꓹ ꓥ꓾ ꓥꓪ ꓠꓲꓹ ꓟ ꓔꓯ ꓔꓶ꓾ ꓥꓪ ꓠꓲꓹ ꓟ ꓔꓶ ꓠꓬꓲ ꓟꓽ ꓓꓳ ꓟꓽ ꓠꓴ ꓔꓯ ꓥꓪ ꓗꓹ ꓛꓲ ꓠꓲꓹ ꓫꓱꓸ ꓖꓶˍ ꓥꓳ ꓐꓯˍ ꓟ ꓡꓰ ꓐꓰ ꓮ ꓡꓲ ꓟꓽ ꓣꓳ ꓖꓳ ꓡꓱ ꓔꓲ ꓫꓱꓸ ꓖꓶ ꓢꓲ ꓣꓳ ꓤꓶꓻ ꓦꓬꓼ ꓠꓬꓲ ꓗꓪ ꓙꓰ ꓡꓯ꓿ ꓝꓮꓲ ꓢꓲ ꓠꓬ ꓮ ꓡꓲ ꓐꓯˍ ꓐꓰ ꓠꓬ ꓬꓲ ꓑ ꓫꓬꓼ ꓐꓴ ꓬꓲ ꓧꓳꓽ ꓧꓪꓽ ꓠꓬ ꓬꓲ ꓑ ꓫꓬꓼ ꓐꓴ ꓢꓯꓼ ꓪꓽ ꓥ ꓡꓳ꓿ ꓬꓲ ꓠꓬ ꓟꓲ ꓠꓲ ꓟꓲ ꓞꓲ ꓟꓲ ꓔ ꓢꓴ ꓐꓱ ꓶ ꓚꓬꓴˍ ꓟ ꓧꓪꓸ ꓒꓱ ꓥ ꓡꓳ ꓕꓲ ꓐꓯ ꓢꓲ ꓫꓱꓸ ꓖꓶˍ ꓥ꓿ ꓖꓳ ꓟ ꓑꓶꓸ ꓓꓴ ꓠꓲ ꓬꓰ-ꓧꓳ-ꓧꓪ ꓪꓴ-ꓢ ꓠꓴ ꓠꓬ ꓚꓬꓴˍ ꓟ ꓟꓲ ꓞꓲ ꓟꓲ ꓔ ꓢꓴ ꓔꓯ ꓚꓬꓴˍ ꓟ ꓧꓪꓸ ꓒꓱ ꓥ꓿ ꓖꓳ ꓟ ꓑꓶꓸ ꓓꓴ ꓥꓪ ꓠꓴ ꓔꓯ ꓟꓽ ꓫꓱꓸ ꓖꓶˍ ꓪ ꓓꓻ ꓥꓪ ꓫꓱꓸ ꓖꓶ ꓠ ꓔ ꓥꓪ ꓓꓳꓹ ꓟꓴ ꓠ ꓔ ꓥ ꓐꓯ ꓢꓲ ꓠꓬꓲ ꓪꓽ ꓘꓴ ꓫꓱꓸ ꓖꓶˍ ꓟ ꓢꓯꓼ ꓡꓰ ꓖꓳ ꓡꓱ ꓬꓰˍ ꓟ ꓥ ꓡꓳ꓿ ꓠꓴ ꓑ ꓫꓬꓼ ꓐꓴ ꓔꓯ ꓚꓬꓴ ꓙ ꓡꓯ꓾ ꓠꓴ ꓡꓯꓼ ꓪ ꓔꓯ ꓶꓼ ꓥꓳ ꓙꓱꓽ ꓖꓶ ꓡꓯ꓿ ꓮ ꓣꓳ ꓡꓳꓸ ꓒ ꓡꓰ ꓐꓰ ꓬꓲ ꓪꓽ ꓔꓯ ꓡꓳꓸ ꓢꓲ ꓠꓬ ꓮ ꓕꓯˍ ꓟꓲ ꓬꓲ ꓪꓽ ꓔꓯ ꓔꓯꓹ ꓔ ꓖꓶ ꓕꓱ ꓡꓱ ꓐꓯ ꓢꓲ ꓠꓬꓲ ꓬꓲ ꓖꓳ ꓡꓱ ꓪꓽ ꓘꓴˍ꓿ ꓖꓳ ꓟ ꓡꓰ ꓐꓰ ꓕꓲ ꓡꓯ ꓠꓬ ꓠꓲꓸ ꓟꓲ ꓠꓲꓹ ꓠꓴ ꓟ ꓫꓬꓹ ꓧꓪ ꓐꓴ ꓣꓳ ꓐꓴ ꓮ ꓕꓯ ꓓꓵꓽ ꓙ ꓛꓲ ꓡ ꓟꓲ ꓣꓳ ꓚꓲ ꓛꓬ ꓐꓱ ꓶ ꓡꓰ ꓕꓽ ꓪꓽ ꓘꓴ꓿ ꓮꓽ ꓟꓬꓹ ꓧꓪ ꓗꓪ ꓢꓴ ꓐꓱ ꓶ ꓪꓽ ꓘꓴ ꓙ ꓠꓹ ꓟ ꓐꓱ ꓶ ꓠꓲꓸ ꓟꓲ ꓞꓲ ꓝꓲꓸ ꓖꓶ ꓠꓹ ꓟ ꓬꓲ ꓙꓱ ꓛꓲ ꓡꓳ ꓐꓯ ꓢꓲ ꓠꓬꓲ ꓡꓯꓼ ꓫꓴ ꓫꓬꓼ ꓖꓶ ꓠꓲꓹ ꓫꓵˍ ꓡꓳ꓿ ꓪꓽ ꓘꓴˍ ꓟ ꓞꓲ ꓝꓲꓸ ꓖꓶˍ ꓟ ꓕꓱ ꓟ ꓔꓯ ꓥ ꓕꓯˍ ꓟꓲ ꓓꓵꓽ ꓙ ꓛꓲ ꓡ ꓕꓯ ꓥꓪ ꓠꓴꓽ ꓮꓽ ꓐꓽ ꓬꓲ ꓫꓱꓽ ꓔꓯ ꓥꓪ ꓕꓯ ꓥ ꓟꓲ ꓓꓵꓽ ꓙ ꓛꓲ ꓮ ꓡꓲ ꓔ ꓐꓯ ꓕꓯ ꓥꓪ ꓠꓴꓽ ꓮꓽ ꓐꓽ ꓬꓲ ꓟꓽ ꓔꓬ ꓐꓯ ꓟꓽ ꓘꓪ ꓬꓲ ꓬꓰ ꓔ ꓟ ꓔꓯ ꓮ ꓕꓯ ꓥ ꓟꓲ ꓥꓪ ꓟꓳꓻ ꓔꓬ꓿ ꓥꓪ ꓠꓴꓽ ꓮꓽ ꓐꓽ ꓠꓬ ꓠꓯꓼ ꓠꓯꓼ ꓕꓯ ꓕꓲ ꓧꓪ ꓞꓲ ꓝꓲꓸ ꓖꓶ ꓢꓲ ꓠꓬꓲ ꓬꓲ ꓔ ꓖꓴ ꓟ ꓗꓪ ꓞꓲ ꓝꓲꓸ ꓖꓶ ꓢꓲ ꓪꓽ ꓘꓴˍ꓿ ꓕꓲ ꓧꓪ ꓧꓪ ꓕꓽ ꓠꓽ ꓠꓲ ꓪꓴꓸ ꓖꓳ ꓡꓳ ꓔꓯ ꓟꓳꓸ ꓕꓲ ꓡꓰ ꓗꓴ ꓢꓲ ꓠꓲ ꓪꓽ ꓘꓴˍ꓿ ꓕꓲ ꓧꓪ ꓧꓪ ꓠꓽ ꓠꓲ ꓗꓳꓸ ꓑꓳꓸ ꓠꓬꓹ ꓢꓲ ꓠꓲ ꓞꓲ ꓝꓲꓸ ꓖꓶ ꓢꓲ ꓠꓲ ꓬꓲ ꓬꓲꓼ ꓖꓴ ꓪ ꓚ ꓪꓴꓸ ꓡꓰ ꓞꓲ ꓝꓲꓸ ꓖꓶ ꓠꓬ ꓠꓴ ꓟ ꓔꓯ ꓡꓳꓸ ꓟꓳˍ꓿ ꓟꓳꓼ ꓡꓳ ꓔꓲ ꓫꓵ ꓕꓲ ꓧꓪ ꓟꓶꓼ ꓘꓶꓽ ꓢ ꓙꓱꓹ ꓕꓽ ꓕꓲ ꓧꓪ ꓬꓲ ꓪꓽ ꓘꓴˍ ꓠꓴ ꓟ ꓔꓯ ꓮ ꓕꓯ ꓥ ꓟꓲ ꓕꓱ ꓡꓱ ꓟꓳˍ ꓕꓯ ꓳ ꓬꓲ ꓥꓪ ꓠꓴꓽ ꓮꓽ ꓐꓽ ꓥꓪ ꓠꓴꓽ ꓐꓱ ꓶ ꓪꓽ ꓘꓴ ꓔꓬ ꓟ ꓑꓶꓸ ꓓꓴ ꓠꓲꓸ ꓟꓲ ꓬꓲ ꓤ ꓬꓲ ꓠꓱ ꓐꓴ ꓥꓪ ꓠꓴꓽ ꓟꓽ ꓠꓸ ꓟꓽ ꓒꓬꓽ ꓬꓲ ꓧꓳꓽ ꓧꓪꓽ ꓪꓴ-ꓢ ꓠꓯꓸꓼ ꓗꓪ ꓞꓳ ꓜꓴꓻ ꓪˍ ꓟ ꓠꓬ ꓕꓱ ꓟ ꓑꓶꓸ ꓓꓴ ꓥ ꓐꓷ ꓐꓯˍ ꓟ ꓔꓯ ꓓꓵꓽ ꓙ ꓛꓲ ꓡ ꓕꓯ ꓥꓪ ꓠꓴꓽ ꓮꓽ ꓐꓽ ꓔꓯ ꓮꓽ ꓘꓶꓸ ꓟꓬꓱ ꓓꓳꓽ ꓖꓶˍ ꓠꓲꓹ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓬ ꓠꓲꓸ ꓟꓲ ꓣꓳ ꓤ ꓣꓳ ꓠꓱ ꓐꓳ ꓙꓲ ꓡ ꓝꓲ ꓟꓳꓸ ꓢꓯꓸ ꓥꓳ ꓐꓯ ꓠꓽ ꓪꓽ ꓘꓴ ꓓꓻˍ ꓟ ꓮ ꓟ ꓫꓵꓽ ꓐꓰ ꓮꓽ ꓐꓽ ꓫꓵꓽ ꓐꓴ ꓬꓰ ꓡꓯ ꓐꓯˍ ꓟ ꓕꓱ ꓕꓲ ꓘꓶꓽ ꓟ ꓔꓯ ꓫꓬꓼ ꓖꓶ ꓠꓲꓹ ꓫꓵˍ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓮꓽ ꓟꓬꓹ ꓧꓪ ꓗꓪ ꓪꓽ ꓘꓴ ꓠꓹ ꓟ ꓐꓱ ꓶ ꓢꓯꓼ ꓐꓽ ꓡꓰˍ ꓕꓯ ꓣꓳ ꓔꓯ ꓞꓲ ꓕꓲ ꓓꓴ ꓮꓽ ꓟꓬꓹ ꓙꓳ ꓡ ꓐꓯˍ ꓟ ꓕꓱ ꓟ ꓠꓬ ꓕꓲ ꓧꓪꓹ ꓕꓲ ꓧꓪꓹ ꓣꓳ ꓤ ꓠꓱ ꓐꓴ ꓪꓴ-ꓢ ꓠꓲꓹ ꓡꓶꓽ ꓗꓪ ꓙꓬ ꓟꓽ ꓙꓳ ꓬꓰˍ ꓕꓯ ꓮꓽ ꓟꓲ ꓫꓵꓸ ꓟꓬ ꓟꓵꓽ ꓜꓴꓽ ꓟ ꓚꓱꓹ ꓡ ꓕꓽ ꓢꓲ ꓠꓲ ꓮ ꓡꓲ ꓙꓽ ꓟꓶˍ ꓐꓯˍ ꓕꓯ ꓮ ꓠꓯ ꓥꓪ ꓠꓽ ꓠꓲ ꓢꓲ ꓒꓽ ꓠꓯꓸꓼ ꓗꓪ ꓮ ꓕꓯ ꓙꓰ ꓡꓲ ꓙꓰ ꓥꓪ ꓐꓱ ꓶ ꓠꓽ ꓠꓲ ꓒꓳꓹ ꓬꓰꓳ꓾ ꓥꓪ ꓐꓱ ꓶ ꓠꓽ ꓠꓲ ꓗꓽ ꓙꓽ ꓖꓶ ꓓꓳ ꓡꓳ꓿ ꓖꓳ ꓡꓱ ꓥ ꓟꓲ ꓮ ꓬꓲ ꓥꓪ ꓤ ꓠꓱ ꓟ ꓮ ꓡꓲ ꓥ ꓢꓶ ꓐꓯ ꓠꓴ ꓟ ꓔꓯ ꓓꓵꓽ ꓙ ꓛꓲ ꓡ ꓕꓽ ꓕꓲ ꓧꓪꓹ ꓠꓲꓹ ꓟ ꓟ ꓔ ꓑꓳꓸ ꓡ ꓢꓲ ꓠꓲ ꓮ ꓬꓲ ꓟꓲ ꓠꓯ ꓕꓱ ꓟ ꓠꓽ ꓠꓲ ꓕꓽ ꓑꓳꓼ ꓡꓰ ꓐꓰ ꓕꓲ ꓡꓰ ꓡꓲ ꓢꓲ ꓠꓲ ꓡꓳꓹ ꓬꓰ ꓥꓳ ꓐꓯ ꓓꓴ ꓟ ꓟ ꓠꓽ ꓠꓲ ꓚꓽ ꓚꓽ ꓔꓲ ꓥ ꓐꓷˍ꓿ ꓖꓳ ꓟ ꓑꓶꓸ ꓓꓴ ꓥꓪ ꓤ ꓠꓱ ꓐꓱ ꓶ ꓥꓪ ꓠꓲꓹ ꓟꓲ ꓥꓪ ꓛꓲ ꓝꓲꓸ ꓟꓽ ꓖꓶ ꓕꓯ ꓮ ꓕꓽ ꓕꓲ ꓑ ꓟ ꓖꓶ ꓐꓯ ꓐꓯˍ ꓟ ꓔꓯ ꓓꓵꓽ ꓙꓽ ꓛꓵˍ ꓕꓯ ꓠꓲꓹ ꓠꓵ ꓟ ꓫꓬꓽ ꓧꓪ ꓐꓴ꓿ ꓣꓳ ꓐꓱ ꓶ ꓦ ꓡꓱ ꓐꓳ ꓓꓻˍ ꓟ ꓬꓲꓻ ꓧꓳꓽ ꓧꓪꓽ ꓪꓴ-ꓢ ꓬꓲ ꓓꓵ ꓡꓯꓼ ꓠꓯꓸꓼ ꓗꓪ ꓣꓳ ꓐꓴ ꓔꓬ ꓟꓶˍ ꓟ ꓡꓰ ꓐꓰ ꓕꓲ ꓡꓰ ꓠꓬ ꓠꓲꓸ ꓟꓲ ꓣꓳ ꓤ ꓣꓳ ꓠꓱ ꓐꓴ ꓟꓽ ꓢꓷꓸ ꓢꓴ ꓐꓴ ꓐꓱ ꓶ ꓞꓲ ꓝꓲꓸ ꓖꓶ ꓠꓹ ꓟ ꓐꓱ ꓶ ꓠꓬ ꓕꓲ ꓕꓲ ꓙꓵꓹ ꓟ ꓥ ꓡꓳ꓿ ꓪꓽ ꓘꓴ ꓢꓯꓼ ꓙꓳ ꓠꓹ ꓟ ꓐꓱ ꓶ ꓕꓲ ꓕꓲ ꓙꓵꓹ ꓟ ꓥꓳ ꓐꓯ ꓓꓴ ꓟ ꓔꓯ ꓙꓽ ꓜꓲ ꓡꓰ ꓝꓲ꓿ ꓝꓲ ꓓꓴ ꓕꓳ ꓶ 16 ꓕꓱ 25 ꓝꓲ ꓗꓪ ꓮꓸ ꓫꓵ ꓕꓲ ꓟ ꓡꓳꓸ ꓟꓳˍ ꓥ ꓐꓯ ꓕꓯ ꓠꓬ ꓝꓲ ꓓꓴ ꓒꓳ-ꓡꓳ ꓐꓰ ꓫꓲ-ꓡ ꓪꓽ ꓘꓴ ꓢꓯꓼ ꓔꓯ ꓡꓳꓸ ꓟꓳˍ ꓥ꓿ ꓬꓲ ꓪꓽ ꓠꓬꓲꓽ ꓫꓵꓸ ꓠꓽ ꓠꓲ ꓮꓽ ꓡ ꓦꓬꓼ ꓔꓱꓹ ꓫꓵ ꓖꓶ ꓛꓲ ꓡꓳ ꓙꓳ ꓕꓳ ꓦꓲ ꓘꓪ ꓠꓬꓲ ꓠꓴ ꓟ ꓠꓽ ꓠꓲ ꓪꓴꓸ ꓕꓽ ꓠꓽ ꓠꓲ ꓮ ꓡꓲ ꓕꓲ ꓟ ꓬꓰ ꓓꓳ ꓡ ꓥ ꓐꓯ ꓕꓽ ꓠꓽ ꓠꓲ ꓝꓲ ꓓꓴ ꓒꓳ-ꓡꓳ ꓢꓲ ꓫꓲ-ꓡ ꓠꓬ ꓪꓽ ꓘꓴ ꓠꓬꓲ ꓫꓱꓸ ꓖꓶ ꓠꓬꓲ ꓮ ꓫꓱꓸ ꓖꓶ ꓟꓴ ꓖꓪ ꓖꓪ ꓕꓽ ꓠꓽ ꓠꓲ ꓮ ꓡꓲ ꓗꓹ ꓬꓰ ꓐꓷˍ ꓐꓯ ꓕꓽ ꓠꓽ ꓠꓲ ꓟꓲ ꓠꓯ ꓕꓱ ꓟ ꓠꓽ ꓠꓲ ꓓꓵ ꓞꓽ ꓓꓵ ꓓꓵ ꓞꓽ ꓓꓵ ꓓꓵ ꓗꓷ ꓡꓳ ꓙꓳ ꓥ꓿ ꓟꓲ ꓠꓯ ꓕꓱ ꓟ ꓓꓵ ꓗꓷ ꓡ ꓕꓽ ꓠꓽ ꓠꓲ ꓮ ꓡꓲ ꓥ ꓐꓯ ꓕꓽ ꓖꓳ ꓗꓪ ꓡꓴꓽ ꓞꓹ ꓢꓴ ꓮꓽ ꓙꓳ ꓡꓰ ꓬꓲ ꓪꓽ ꓔꓯ ꓔ ꓥ ꓡꓳꓸ ꓢꓲ ꓠꓲ ꓮ ꓠꓯ ꓮ ꓡꓲ ꓕꓲ ꓫꓵꓽ ꓗ ꓡ ꓢꓯꓼ ꓐꓯ ꓠꓲꓹ ꓢꓲ ꓠꓲ ꓔ ꓥ ꓐꓰ ꓡꓳꓸ ꓠ ꓗꓹ ꓬꓳ ꓖꓳ ꓡꓱ ꓐꓯˍ꓿ ꓖꓳ ꓕꓯ ꓠꓽ ꓠꓲ ꓠꓱꓸ ꓐꓯꓼ ꓢꓴ ꓡꓰ ꓮꓽ ꓟꓬꓹ ꓠꓬꓹ ꓓꓴ ꓟ ꓗꓪ ꓬꓲ ꓪꓽ ꓠꓲ ꓫꓱꓸ ꓖꓶ ꓢꓯꓼ ꓐꓰ ꓪꓽ ꓘꓴ ꓢꓯꓼ ꓕꓲ ꓔꓯ ꓔꓴ ꓡ ꓕꓽ ꓠꓽ ꓟꓲ ꓠꓯ ꓕꓱ ꓟ ꓡꓰ ꓓꓵ ꓡꓰ ꓗꓪ ꓛꓲ ꓝꓲ ꓓꓴ ꓒꓳ-ꓡꓳ ꓐꓰ ꓫꓲ-ꓡ ꓕꓲ ꓠꓬꓲꓽ ꓫꓵꓸ ꓟ ꓠꓽ ꓠꓲ ꓮꓸ ꓓꓲꓽ ꓕꓲ ꓪꓴ-ꓢ ꓟꓲꓽ ꓙꓬ ꓗꓪ ꓪꓽ ꓘꓴ ꓢꓯꓼ ꓐꓰ ꓫꓱꓸ ꓖꓶ ꓢꓯꓼ ꓔꓯ ꓫꓱꓸ ꓖꓶ ꓢꓯꓼ ꓙꓳ ꓙꓳˍ ꓡꓰ ꓫꓱꓸ ꓖꓶ ꓗꓷ ꓟ ꓔꓯ ꓡꓳꓸ ꓟꓳˍ ꓡꓳ꓿ ꓖꓳ ꓕꓯ ꓮ ꓡꓲ ꓗꓷ ꓡꓯꓼ ꓥ ꓐꓯ ꓕꓽ ꓮ ꓠꓯ ꓗꓹ ꓘꓶꓽ ꓐꓱ ꓓꓴꓽ ꓗꓹ ꓘꓶꓽ ꓟ ꓐꓯ ꓒꓴ ꓡ ꓪ꓿ ꓪꓴꓸ ꓕꓽ ꓠꓽ ꓠꓲ ꓮ ꓠꓯ ꓐꓱ ꓓꓴꓽ ꓙꓵꓽ ꓒ ꓟ ꓛꓳꓽ ꓛꓳꓽ ꓡ ꓠꓽ ꓠꓲ ꓮ ꓠꓯ ꓮ ꓡꓲ ꓕꓲ ꓫꓱꓽ ꓗꓷ ꓡꓯꓼ ꓥ ꓐꓯ ꓕꓽ ꓐꓱ ꓓꓴꓽ ꓗꓹ ꓘꓶꓽ ꓟ ꓡꓯꓼ ꓡꓯ ꓒꓴ ꓦ ꓓꓴ ꓔꓯ ꓟꓳꓻ ꓕꓽ ꓠꓽ ꓠꓲ ꓮ ꓠꓯ ꓟꓲꓸ ꓟꓲ ꓠꓽ ꓟꓽ ꓕꓳꓹ ꓟ ꓕꓱ ꓟ ꓠꓽ ꓠꓲ ꓕꓱ ꓗꓪ ꓡꓴꓽ ꓦ ꓢꓴ ꓠꓬꓲꓽ ꓣꓳ ꓟ ꓔꓯ ꓡꓲꓽ ꓣꓳ ꓐꓯ ꓠꓽ ꓠꓲ ꓥ ꓠꓽ ꓠꓲ ꓠꓬꓹ ꓟꓽ ꓠꓬꓹ ꓡꓰ ꓙꓲ ꓖꓴ ꓟꓽ ꓙꓳ ꓪ꓿ ꓳ ꓟ ꓑꓶꓸ ꓓꓴ ꓠꓲ ꓥ ꓡꓯꓼ ꓥꓪ ꓖ ꓫꓵ ꓓꓴ ꓟ ꓔꓯ ꓧꓪꓸ ꓟꓽ ꓓꓳ ꓓꓵꓽ ꓙꓽ ꓢꓲ ꓠꓲ ꓮꓸ ꓕꓽ ꓛꓰꓹ ꓟ ꓣꓴ ꓡ ꓢꓲ ꓠꓲ ꓮꓽ ꓡ ꓬꓲ ꓔꓯ ꓗꓯꓸ ꓡ ꓓꓴ ꓬꓰ ꓕꓽ ꓠꓽ ꓠꓲ ꓕꓽ ꓡꓵ ꓕꓽ ꓡꓵ ꓕꓽ ꓡꓵ ꓥ ꓠꓴ ꓮ ꓡꓲ ꓗꓪ ꓡꓰ ꓟꓽ ꓖꓬ ꓕꓲ ꓗꓪ ꓔꓲ ꓠꓬꓹ ꓥ ꓐꓯ ꓠꓲ ꓪꓴꓸ ꓡꓰ ꓐꓯ ꓕꓽ ꓬꓲ ꓪꓽ ꓫꓱꓸ ꓖꓶ ꓢꓯꓼ ꓐꓰ ꓪꓽ ꓘꓴ ꓢꓯꓼ ꓑꓶꓸ ꓓꓴ ꓠꓲ ꓐꓱ ꓓꓴꓽ ꓙꓵꓽ ꓒ ꓕꓲ ꓦꓲ ꓡꓱꓸꓼ ꓔꓯ ꓚꓳꓸ ꓟꓶˍ ꓟ ꓣꓱꓽ ꓛꓰ ꓒ ꓐꓲ ꓬꓲ ꓪꓽ ꓕꓲ ꓦꓲ ꓘꓳ ꓣꓴ ꓟꓶ ꓗꓷ ꓟ ꓥ ꓡꓳ꓿ ꓠꓲꓽ ꓠꓴ ꓟ ꓫꓬꓹ ꓧꓪ ꓐꓴ ꓖꓳ ꓟ ꓑꓶꓸ ꓓꓴ ꓠꓬꓲ ꓠꓲꓸ ꓟꓲ ꓣꓳ ꓐꓴ ꓥ ꓟꓲ ꓣꓳ ꓑꓶꓸ ꓓꓴ ꓢꓴ ꓓꓵꓽ ꓙ ꓒꓳꓹ ꓬꓲꓼ ꓡ ꓠꓹ ꓟ ꓐꓱ ꓪꓽ ꓘꓴ ꓢꓯꓼ ꓢꓯꓼ ꓜꓳ ꓠꓹ ꓟ ꓐꓱ ꓶ ꓠꓲꓸ ꓟꓲ ꓕꓲ ꓕꓲ ꓙꓵꓽ ꓟ ꓥ ꓡꓳ꓿ ꓞꓲ ꓝꓲꓸ ꓖꓶ ꓠꓹ ꓟ ꓕꓱ ꓕꓲ ꓙꓵꓽ ꓟ ꓥ ꓡꓳ꓿ ꓠꓲꓹ ꓠꓴ ꓟ ꓫꓬꓹ ꓧꓪ ꓐꓴ ꓮꓸ ꓫꓵ ꓪꓴꓸ ꓠꓬ ꓐꓯ ꓠꓬ ꓟꓲ ꓠꓯ ꓦꓬꓼ ꓠꓬꓲ ꓮꓽ ꓟꓬꓹ ꓟꓽ ꓓꓳ ꓐꓯ ꓠꓴ ꓟ ꓔꓯ ꓓꓴꓽ ꓙꓽ ꓛꓲ ꓔꓬ ꓮꓸ ꓫꓵ ꓪꓴꓸ ꓠꓬ ꓐꓯ ꓠꓬ ꓮꓽ ꓟꓬꓹ ꓧꓪ ꓗꓪ ꓟꓲ ꓠꓯ ꓦꓬꓼ ꓠꓬꓲ ꓡꓳꓹ ꓬꓰ ꓓꓴ ꓟ ꓔꓯ ꓐꓳ ꓐꓯ ꓕꓯ ꓠꓽ ꓠꓬꓲ ꓟꓬꓽ ꓠꓬꓲ ꓠꓬ ꓣꓳ ꓚꓲ ꓛꓬ ꓤꓶꓻ ꓦꓬꓼ ꓠꓬꓲ ꓟ ꓡꓳꓹ ꓬꓰ ꓟ ꓔꓯ ꓐꓯ ꓠꓲꓹ ꓫꓵ ꓮꓸ ꓫꓵ ꓪꓴꓸ ꓠꓬ ꓐꓯ ꓠꓬ ꓮ ꓡꓲ ꓕꓲ ꓙꓵꓽ ꓟ ꓗꓪ ꓮ ꓡꓲ ꓗ ꓡ ꓐꓯ ꓓꓴ ꓟ ꓔꓯ ꓣꓳ ꓟꓽ ꓢꓷꓸ ꓔ ꓟ ꓠꓲꓸ ꓟꓲ ꓣꓳ ꓠꓽ ꓠꓲ ꓮ ꓡꓲ ꓐꓯ ꓐꓯ ꓕꓽ ꓢꓲ ꓒꓽ ꓠꓯꓸꓼ ꓗꓪ ꓮꓽ ꓘꓶꓸ ꓠꓲꓹ ꓒꓵꓽ ꓠꓲꓹ ꓡꓱ꓾ ꓮꓽ ꓘꓶꓸ ꓫꓱꓸ ꓖꓶ ꓠꓲꓹ ꓫꓵ꓾ ꓮꓽ ꓘꓶꓸ ꓓꓳꓹ ꓟꓳꓻ ꓠꓲꓹ ꓫꓵ ꓬꓲ ꓟꓲꓽ ꓮꓽ ꓘꓶꓸ ꓬꓰ ꓔꓬ ꓖꓳ ꓡꓱ ꓥ ꓟꓲ ꓣꓳ ꓤ ꓣꓱꓽ ꓠꓱ ꓐꓴ ꓔꓯ ꓡꓳꓸ ꓠꓬꓹ ꓕꓯ ꓗꓸ ꓠꓯꓸ ꓞꓲ ꓬꓰ ꓕꓽ ꓠꓽ ꓠꓲ ꓮ ꓬꓲ ꓠꓬ ꓐꓲ ꓓꓳ ꓡꓰ ꓚꓳ ꓑꓳꓸ ꓟ ꓠꓬ ꓐꓲ ꓓꓳ ꓫꓳ ꓔ ꓔ ꓓꓳ ꓬꓰ ꓛꓷꓽ ꓠꓲ ꓓꓳ ꓠ ꓔꓲ ꓗ ꓡ ꓛꓷꓽ ꓠꓲ ꓔ ꓥ ꓠꓲ ꓠꓴ ꓟ ꓫꓬꓹ ꓧꓪ ꓐꓴ꓿ ꓳ ꓡꓰ ꓥ ꓟꓲ ꓠꓲ ꓠꓴ ꓟ ꓫꓬꓹ ꓧꓪ ꓐꓴ ꓡꓯꓼ ꓫꓵ ꓟꓸ ꓑꓱ ꓢꓲ ꓠꓬꓲ ꓤꓶꓻ ꓦꓬꓼ ꓠꓬꓲ ꓗꓪ ꓙꓰ ꓡꓯ꓿ ꓡꓯꓼ ꓫꓵ ꓣꓳ ꓐꓴ ꓞꓲ ꓝꓲꓸ ꓖꓶ ꓡꓯ ꓠꓲ ꓠꓴ ꓟ ꓫꓬꓹ ꓧꓪ ꓐꓴ ꓐꓰ ꓬꓲꓼ ꓠꓬꓲꓸ ꓖꓶ ꓠꓲꓹ ꓫꓵˍ ꓡꓳ ꓥ꓿ 1 ꓢ-ꓟꓴ-ꓬꓰ ꓕꓳ 1 ꓕꓱ 2 ꓕꓱ ꓗꓪ ꓡꓳꓸ ꓠꓬꓹ ꓕꓽ ꓦ-ꓠ ꓪꓽ ꓘꓴ ꓘꓶꓽ ꓕꓱ ꓟ ꓔꓯ ꓖꓶ ꓓꓵꓽ ꓙꓽ ꓟꓶˍ꓿ ꓦ-ꓠ ꓕꓱ ꓕꓲ ꓣꓳ ꓟ ꓠꓽ ꓠꓲ ꓮ ꓡꓲ ꓗꓹ ꓐꓯ ꓠꓽ ꓬꓰ-ꓡꓲ-ꓘꓷ ꓠ ꓬꓲ ꓦꓲ ꓢꓲ ꓒꓽ ꓠꓵ ꓠꓲꓹ ꓔꓯ ꓬꓲ ꓒ ꓐꓲ ꓪꓽ ꓫꓵ ꓕꓲ ꓣꓳ ꓥ ꓕꓱ ꓡꓱ ꓐꓯˍ꓿ ꓖꓳ ꓡꓱ ꓥ ꓟꓲ ꓬꓲ ꓠꓵ ꓠꓲꓹ ꓕꓱ ꓟ ꓔꓯ ꓬꓲ ꓦꓲ ꓢꓲ ꓒꓽ ꓠꓵ ꓠꓲꓹ ꓕꓱ ꓟ ꓒ ꓐꓲ ꓟꓶˍ ꓟꓲ ꓬꓲ ꓠꓬ ꓮ ꓡꓲ ꓗꓷ ꓡꓰ ꓥ ꓐꓯ ꓕꓯ ꓤ ꓠꓱ ꓟꓽ ꓙꓳ ꓟ ꓑꓶꓸ ꓓꓴ ꓠꓬꓲ ꓬꓲ ꓠꓲꓹ ꓫꓸ ꓟꓬ ꓫꓸ ꓓꓴ ꓢꓴ ꓡꓰ ꓤꓲ ꓓꓴ ꓐꓯ ꓠꓬꓲ ꓓꓴ ꓐꓯ ꓕꓽ ꓓꓴ ꓬꓲ ꓚꓳ ꓟ ꓗꓪ ꓚꓬꓴ ꓡꓰ ꓕꓲ ꓕꓳ ꓬꓲ ꓔꓯ ꓠꓲꓹ ꓟ ꓫꓸ ꓡꓰ ꓝꓲˍ ꓟ ꓦꓬꓼ ꓠꓬꓲ ꓬꓲ ꓮꓽ ꓟꓬꓹ ꓧꓪ ꓔꓳ ꓙꓳ꓿ ꓖꓳ ꓕꓯ ꓮ ꓡꓲ ꓬꓰ ꓐꓯ ꓠꓬ ꓦ-ꓠ ꓕꓱ ꓕꓲ ꓣꓳ ꓟ ꓠꓬ ꓮ ꓕꓯ ꓥ ꓟꓲ ꓞꓳ ꓔꓲ ꓖꓴ ꓗꓪ ꓙꓰ ꓕꓽ ꓬꓲ ꓠꓽ ꓪꓽ ꓘꓴ ꓪꓽ ꓘꓴ ꓢꓲ ꓠꓲ ꓮ ꓡꓲ ꓬꓰ ꓥ ꓐꓯ ꓕꓽ ꓠꓽ ꓠꓲ ꓮ ꓕꓯ ꓖꓶ ꓠꓲ ꓬꓲ ꓧꓳꓽ ꓧꓪ ꓪꓴ-ꓢ ꓠꓴ ꓟꓽ ꓟꓲ ꓡꓰ ꓡꓰ ꓠꓴ ꓚꓳ ꓟ ꓥꓪ ꓔꓯ ꓟꓽ ꓟꓲ ꓡꓰ ꓡꓰ ꓙꓳ ꓥꓪ ꓢ ꓙꓵˍ ꓟ ꓗꓪ ꓔꓱꓹ ꓠꓬꓲ ꓖꓶ ꓡꓯ ꓟ ꓠꓴ ꓚꓳ ꓟ ꓥꓪ ꓔꓯ ꓠꓴ ꓕꓽ ꓡꓳ ꓒꓲꓹ ꓟ ꓐꓯ ꓢꓲ ꓬꓲ ꓮ ꓕꓯ ꓥ ꓟꓲ ꓖꓳ ꓡꓱ ꓪꓽ ꓘꓴ ꓪꓽ ꓘꓴˍ ꓟ ꓟꓬꓱꓽ ꓬꓰ꓿ ꓪꓴꓸ ꓕꓽ ꓠꓽ ꓠꓲ ꓕꓲ ꓠꓬꓲ ꓙꓳˍ ꓕꓽ ꓠꓽ ꓠꓲ ꓪꓽ ꓘꓴ ꓠꓬꓹ ꓤ ꓟꓶ ꓠꓬꓲ ꓗꓪ ꓠꓽ ꓠꓲ ꓔꓲ ꓒ ꓬꓲ ꓡꓯꓼ ꓠꓽ ꓠꓲ ꓮ ꓡꓲ ꓐꓯˍ ꓐꓯ ꓕꓽ ꓤ ꓟꓶ ꓤ ꓠꓴ ꓠꓽ ꓠꓲ ꓙꓲ ꓒꓶꓽ ꓓꓳꓽˍ ꓟ ꓠꓬꓽ ꓜꓲ ꓟꓽ ꓥ ꓕꓲ ꓟꓶ ꓔ ꓓꓶꓽ ꓣꓱꓽ ꓠꓬꓹ ꓢꓶꓽ ꓥ ꓠꓴ ꓮꓸ ꓫꓵ ꓑꓶꓸ ꓓꓴ ꓣꓱꓽ ꓠꓬꓹ ꓫꓵꓽ ꓥ ꓠꓴ ꓟꓷꓽ ꓠꓷꓹ ꓟꓷꓽ ꓠꓷꓹ ꓟꓷꓽ ꓠꓷꓹ ꓐꓰ ꓠꓲ ꓪꓴꓸ ꓡꓰ ꓐꓯˍ ꓡ ꓕꓽ ꓦ-ꓠ ꓠꓲꓹ ꓟ ꓠꓯꓸꓼ ꓗꓪ ꓐꓶꓽ ꓡꓰˍ ꓟ ꓠꓲꓹ ꓟ ꓕꓱ ꓟ ꓠꓯꓸ ꓬꓲ ꓟꓽ ꓟꓳꓻ ꓟ ꓑꓶꓸ ꓓꓴ ꓠꓲ ꓖꓳ ꓡꓱ ꓐꓯ ꓗꓷˍ ꓟꓲ ꓮ ꓡꓲ ꓐꓯˍ ꓐꓯ ꓠꓴ ꓚꓳ ꓟ ꓥꓪ ꓠꓽ ꓠꓲ ꓠꓲꓹ ꓫꓸ ꓟꓬ ꓫꓸ ꓟ ꓡꓰ ꓐꓰ ꓥꓪ ꓠꓯꓸꓼ ꓗꓪ ꓠꓬꓲ ꓞꓹ ꓟ ꓑꓶꓸ ꓓꓴ ꓥꓪ ꓠꓽ ꓟꓽ ꓪꓳꓹ ꓐꓰ ꓥꓪ ꓬꓲꓻ ꓧꓳꓽ ꓧꓪꓽ ꓪꓴ-ꓢ ꓔꓯ ꓓꓰꓽ ꓠꓬꓲꓳ ꓫꓬꓼ ꓟꓽ ꓥ꓾ ꓥꓪ ꓙꓲ ꓒꓶꓽ ꓓꓳꓻ ꓢꓴ ꓟꓽ ꓥ꓾ ꓥꓪ ꓙꓲ ꓒꓶꓽ ꓬꓲꓼ ꓢꓴ ꓟꓽ ꓥ ꓐꓰ ꓠꓲ ꓐꓯ ꓖꓶ ꓠ ꓗꓷ ꓡꓰ ꓔ ꓓꓶꓽ ꓧ ꓠ ꓕꓲ ꓕꓲ ꓣꓳ ꓟ ꓬꓲ ꓪꓽ ꓘꓴ ꓢꓯꓼ ꓙꓳˍ ꓟ ꓔꓯ ꓡꓳꓸ ꓟꓳˍ ꓕꓽ ꓠꓽ ꓠꓲ ꓮ ꓣꓳ ꓠꓲꓹ ꓟꓲ ꓥꓪ ꓪꓽ ꓘꓴ ꓓꓴ ꓟ ꓕꓱ ꓟ ꓠꓽ ꓠꓲ ꓟꓽ ꓡꓳꓼ ꓢꓷꓼ ꓐꓷ ꓐꓯ ꓓꓴ ꓟ ꓔꓯ ꓖꓳ ꓡꓱ ꓓꓵꓽ ꓙꓽ ꓟꓶˍ꓿ ꓳ ꓡꓰ ꓡ ꓐꓯ ꓖꓶ ꓠꓲ ꓥ ꓦꓲ ꓢꓲ ꓒꓽ ꓕꓽ ꓢ ꓠꓲ ꓥ ꓪꓽ ꓘꓴ ꓫꓬꓼ ꓘꓶꓸ ꓙꓳˍ ꓠꓲ ꓠꓴ ꓟ ꓫꓬꓼ ꓧꓪ ꓐꓴ ꓮꓸ ꓫꓵ ꓪꓴꓸ ꓠꓬ ꓐꓯ ꓠꓬ ꓮ ꓡꓲ ꓔ ꓐꓯ ꓕꓽ ꓥꓪ ꓠꓽ ꓠꓲ ꓓꓰꓽ ꓗꓷ ꓐꓯ ꓕꓽ ꓠꓽ ꓠꓲ ꓞꓲ ꓡꓲ ꓟꓶ ꓡꓲ ꓥ ꓓꓰꓽ ꓠꓲꓹ ꓫꓵˍ ꓟ ꓮꓽ ꓙꓵ ꓔꓯ ꓠꓽ ꓠꓲ ꓕꓱ ꓡꓱ ꓐꓯ ꓖꓶ ꓬꓲ ꓝꓲ ꓬꓲ ꓝꓲ ꓬꓲ ꓝꓲ ꓪꓴꓸ ꓡꓰ ꓐꓯ ꓟꓸ ꓖꓴ꓿ ꓪꓴꓸ ꓔ ꓥ ꓦꓲ ꓢꓲ ꓒꓽ ꓠꓽ ꓥ ꓑ ꓕꓲ ꓠꓬꓹ ꓢꓲ ꓠꓲ ꓡꓯꓼ ꓒꓯꓹ ꓙꓱꓽ ꓡꓯꓽ ꓘꓳ ꓢꓲ ꓪꓽ ꓘꓴ ꓠꓬ ꓐꓯ ꓡꓰ ꓬꓲ ꓠꓽ ꓠ ꓘꓴꓽ ꓡꓰ ꓝꓴꓽ ꓖꓪ ꓔ ꓓꓶꓽ ꓖꓶ ꓠꓲ ꓥ ꓪꓴꓸ ꓡꓰ ꓔꓲ ꓪꓽ ꓘꓴ ꓮꓸ ꓫꓵ ꓪꓴꓸ ꓠꓬ ꓐꓯ ꓠꓬ ꓠꓲ ꓠꓴ ꓟ ꓫꓬꓹ ꓧꓪ ꓐꓴ꓿ ꓠꓲꓸ ꓟꓯꓼ ꓣꓳ ꓤ ꓟꓶ ꓤ ꓐꓴ ꓪꓸ ꓜꓲ ꓟꓬꓽ ꓠꓬꓲ ꓠꓽ ꓠꓲ ꓤ ꓑꓸ ꓤ ꓐꓴ ꓕꓯ ꓢ ꓮꓽ ꓘꓶꓸ ꓪꓽ ꓘꓴ ꓫꓬꓼ ꓙꓳ ꓙꓳ ꓠ ꓔ ꓮꓸ ꓫꓵ ꓪꓴꓸ ꓠꓬ ꓐꓯ ꓠꓬ ꓣꓳ ꓐꓴ ꓠꓽ ꓠꓲ ꓫꓬꓼ ꓐꓽ ꓥ ꓐꓯˍ ꓟ ꓕꓯ ꓢ ꓠꓬ ꓬꓲ ꓧꓳꓽ ꓧꓪ ꓠꓯꓸꓼ ꓗꓪ ꓣꓳ ꓐꓴ ꓔꓯ ꓢꓯꓼ ꓙꓳ ꓔꓬ ꓚ ꓟ ꓑꓶꓸ ꓓꓴ ꓠꓬꓲ ꓮ ꓡꓲ ꓐꓯ ꓐꓯ ꓕꓽ ꓠꓴ ꓚꓳ ꓟ ꓥꓪ ꓫꓸ ꓙꓳ ꓟ ꓔꓯ ꓔꓱꓹ ꓠꓬꓲ ꓖꓶ ꓡꓯ꓾ ꓠꓴ ꓚꓳ ꓟ ꓥꓪ ꓔꓯ ꓤ ꓕꓲ ꓣꓳ ꓖꓶ ꓡꓯ ꓟꓽ ꓥ ꓐꓯ ꓢꓲ ꓠꓲ ꓢ ꓧꓸ ꓠ ꓠꓽ ꓠꓲ ꓖꓳ ꓡꓱ ꓓꓰꓽ ꓪꓴꓸ ꓫꓬꓼ ꓠꓯꓸ ꓖꓯ ꓟꓽ ꓥ꓿ ꓮꓽ ꓚ ꓐꓯ ꓕꓽ ꓗꓹ ꓬꓲ ꓦꓲ ꓢꓲ ꓒꓽ ꓠꓵ ꓠꓲꓹ ꓬꓲ ꓒ ꓐꓲ ꓟꓶˍ ꓟ ꓑꓶꓸ ꓓꓴ ꓮꓸ ꓫꓵ ꓞꓹ ꓡꓰ ꓓꓴ ꓟꓽ ꓙꓳ ꓡꓰ ꓖꓯ꓿ ꓖꓪ ꓬꓲ ꓟꓶꓽ ꓣꓳ ꓟ ꓟ ꓔꓯ ꓠꓬꓲꓽ ꓩꓴ ꓕꓲ ꓩꓴ ꓖꓪ ꓔ ꓬꓲ ꓔꓯ ꓠꓬꓲꓽ ꓩꓴ ꓖꓪ ꓐꓴ ꓢꓯ꓿ ꓠꓴ ꓠꓲꓹ ꓘꓪꓽ ꓠꓲꓹ ꓫꓵ ꓜꓽ ꓕꓲ ꓖ ꓠꓴ ꓔꓯ ꓫꓵ ꓐꓯ ꓓꓴ ꓡꓰ ꓟꓽ ꓙꓳ ꓕꓱ ꓡꓱ ꓠꓲꓹ ꓠꓴ ꓫꓬꓼ ꓠꓯ꓿ ꓪꓴꓸ ꓡꓰ ꓡ ꓐꓯ ꓖꓶ ꓠꓲ ꓮ ꓣꓳ ꓥ ꓕꓲ ꓫꓸ ꓡ ꓡꓰ ꓢꓴ ꓠꓲꓹ ꓐꓯ ꓓꓴ ꓔꓯ ꓠꓬꓽ ꓜꓲ ꓟ ꓑꓶꓸ ꓓꓴ ꓥ ꓔꓯ ꓤ ꓕꓲ ꓣꓳ ꓤ ꓔꓲ ꓟꓽ ꓙꓳ ꓥꓳ ꓐꓯ ꓠꓽ ꓠꓲ ꓥ ꓒꓲ ꓠꓬꓲ ꓟ ꓠꓽ ꓮ ꓗꓪ ꓖꓶ ꓟꓽ ꓛꓬ ꓪ꓿ ꓖꓳ ꓕꓯ ꓟ ꓦꓬꓼ ꓠꓬꓲ ꓗꓪ ꓤ ꓠꓱ ꓟꓽ ꓙꓳ ꓥꓳ ꓐꓯ ꓕꓽ ꓠꓽ ꓫꓸ ꓔꓳ ꓓꓴ ꓥꓳ ꓫꓬꓼ ꓟ꓿ ꓳ ꓟꓽ ꓑꓶꓸ ꓓꓴ ꓠꓲ ꓓꓻ ꓟꓽ ꓓ ꓖꓶ ꓥ ꓔꓯ ꓤ ꓠꓱ ꓕꓲ ꓣꓳ ꓖꓶ ꓡꓯ ꓟ ꓥꓪ ꓫꓸ ꓙꓵˍ ꓟ ꓔꓯ ꓔꓱꓹ ꓠꓬꓲ ꓖꓶ ꓡꓯ ꓟ ꓬꓲ ꓧꓳꓽ ꓧꓪꓽ ꓪꓴ-ꓢ ꓐꓯ ꓠꓲ ꓬꓲ ꓕꓱ ꓡꓱ ꓓꓰꓽˍ ꓥ꓿ ꓖꓳ ꓕꓯ ꓠꓽ ꓠꓲ ꓬꓲ ꓡꓯꓼ ꓡꓰ ꓐꓯˍ ꓟ ꓠꓬ ꓥꓳ ꓳ ꓡꓰ ꓥꓳ ꓐꓯ ꓠꓴ ꓪꓽ ꓘꓴ ꓘꓶꓽ ꓮꓽ ꓙꓵ ꓔꓯ ꓬꓲ ꓧꓳꓽ ꓧꓪꓽ ꓪꓴ-ꓢ ꓑ ꓙꓽ ꓗꓷ ꓠꓲꓹ ꓟꓲ ꓗꓪ ꓑꓳꓸ ꓠꓴ ꓔꓯ ꓤ ꓕꓲ ꓣꓳ ꓖꓶ ꓡ ꓥꓳ ꓡꓽ ꓬꓰ ꓠꓴ ꓐꓯ ꓕꓽ ꓠꓽ ꓠꓲ ꓗꓹ ꓛꓲ ꓠꓬ ꓜꓲ ꓢꓲ ꓬꓲ ꓜꓽ ꓠꓬꓲ ꓓꓳ ꓬꓲ ꓠꓬꓲ ꓬꓰ ꓗꓷ ꓗꓸ ꓠꓯꓸ ꓠꓬꓲ ꓕꓱ ꓕꓲ ꓝꓲꓸ ꓗꓪ ꓛꓲ ꓡ ꓕꓯ ꓬꓲ ꓧꓳꓽ ꓧꓪ ꓠꓯꓸꓼ ꓗꓪ ꓥꓪ ꓗꓹ ꓛꓲ ꓠꓲꓹ ꓐꓲ ꓡꓰꓳ꓿ ꓬꓲ ꓠꓯꓸꓼ ꓗꓪ ꓥꓪ ꓪꓽ ꓠꓬꓲˍ ꓟ ꓟꓶ ꓗꓷꓳ꓿ ꓬꓲ ꓠꓬ ꓥꓪ ꓔꓯ ꓚꓬꓴ ꓙ ꓠꓬꓲ ꓞꓳ ꓜꓴ ꓢꓴ ꓔꓯ ꓠꓽ ꓥꓪ ꓪꓽ ꓫꓱ ꓓꓴ ꓗꓷ ꓡꓰꓳ꓿ ꓡꓳ ꓓꓰ ꓕꓯꓽ ꓢꓲ ꓗꓪ ꓕꓶˍ ꓟ ꓬꓲ ꓧꓳꓽ ꓧꓪ ꓪꓴ-ꓢ ꓠꓬ ꓠꓴ ꓥ ꓟ ꓕꓲ ꓐꓯ ꓢꓲ ꓠꓲ ꓫꓱꓸ ꓖꓶ ꓠ ꓗꓷ ꓡꓰꓳ ꓐꓯˍ꓿ ꓖꓳ ꓟ ꓡꓰ ꓐꓰ ꓕꓲ ꓡꓰ ꓠꓲꓹ ꓠꓴ ꓟ ꓫꓬꓹ ꓧꓪ ꓐꓴ ꓠꓲꓹ ꓟꓲ ꓣꓳ ꓪꓽ ꓘꓴˍ ꓐꓯ ꓕꓽ ꓠꓽ ꓠꓲ ꓟꓽ ꓟꓶ ꓕ ꓑꓳꓸ ꓩꓴ ꓡꓯ ꓠꓲꓹ ꓠꓴ ꓟ ꓫꓬꓹ ꓧꓪ ꓐꓴ ꓮ ꓡꓲ ꓔ ꓐꓯ ꓕꓯ ꓥ ꓖꓶ ꓡꓯꓼ ꓫꓵ ꓕꓲ ꓩꓴ ꓔꓬ ꓳ ꓟ ꓑꓶꓸ ꓓꓴ ꓪꓽ ꓘꓴ ꓘꓶꓽ ꓐꓯ ꓕꓽ ꓣꓳ ꓪꓽ ꓘꓴˍ ꓟ ꓘꓶꓽ ꓕꓳ ꓟ ꓔꓯ ꓠꓽ ꓠꓲ ꓬꓲ ꓧꓳꓽ ꓧꓪ ꓪꓴ-ꓢ ꓮ ꓕꓯˍ ꓟꓲ ꓠ ꓠꓹ ꓖꓶ ꓔꓬ ꓟ ꓑ ꓙꓽ ꓖꓶ ꓔꓬ ꓟ ꓐꓯˍ ꓟ ꓡꓯ ꓕꓽ ꓟꓲ ꓡꓰ ꓝꓲ꓿ ꓮꓸ ꓫꓵ ꓪꓴꓸ ꓠꓬ ꓐꓯ ꓠꓬ ꓮ ꓠꓱ ꓠꓱ ꓕꓯ ꓥꓪ ꓕꓯ ꓧꓶ ꓐꓯ ꓔꓬ ꓥꓪ ꓤ ꓠꓱ ꓑꓶꓸ ꓓꓴ ꓥꓪ ꓒ ꓦꓰꓼ ꓡꓳ ꓐꓯ ꓕꓽ ꓠꓽ ꓠꓲ ꓕꓲ ꓘꓹ ꓕꓲ ꓡꓱꓽ ꓥ ꓔꓯ ꓥꓴ ꓙ ꓢꓴˍ ꓡꓰ ꓥ ꓐꓯ ꓠꓴ ꓟ ꓮꓽ ꓙꓵ ꓢꓷꓸ ꓢꓷꓸ ꓔ꓿ ꓖꓳ ꓟ ꓡꓰ ꓐꓰ ꓕꓲ ꓡꓰ ꓠꓲ ꓪꓽ ꓘꓴˍ ꓠꓴ ꓟ ꓮꓽ ꓔꓳ ꓟꓽ ꓘꓴˍ ꓟ ꓮꓸ ꓫꓵ ꓪꓴꓸ ꓠꓬ ꓐꓯ ꓠꓬ ꓪꓽ ꓘꓴˍ ꓟ ꓘꓶꓽ ꓔꓯ ꓪꓴ-ꓢ ꓟꓽ ꓠ ꓠꓹ ꓶ ꓡ ꓕ ꓑꓳꓸ ꓘꓴˍ ꓫꓵꓽ ꓬꓲ ꓔꓯ ꓪꓴꓸ ꓔ ꓠꓽ ꓠꓲ ꓪꓴ-ꓢ ꓠꓴ ꓔꓲ ꓟꓽ ꓠ ꓠꓹ ꓖꓶ ꓡ ꓥꓳ ꓐꓯ ꓠꓲ ꓥ ꓤꓶꓻ ꓦꓬꓼ ꓠꓬꓲ ꓟ ꓗꓪ ꓠꓽ ꓙꓲ ꓖꓴ ꓟꓽ ꓙꓳ ꓐꓯ ꓢꓲ ꓠꓲ ꓪꓽ ꓘꓴˍ ꓕꓽ ꓟ ꓥ꓿ ꓮ ꓕꓯ ꓘꓴ ꓡꓰ ꓠꓲꓸ ꓟꓲ ꓘꓴ ꓕꓽ ꓠꓲꓸ ꓟꓲ ꓒꓱꓼ ꓡ ꓔ ꓓꓶꓽ ꓪꓴ-ꓢ ꓡꓰ ꓪꓴꓸ ꓡꓰ ꓔꓲ ꓒꓱꓼ ꓡ ꓝꓲ ꓫꓵꓽ ꓦꓬꓼ ꓠꓬꓲ ꓮꓽ ꓟꓬꓹ ꓔꓳꓹ ꓜꓳꓽ ꓗꓷ ꓪ꓿ ꓖꓳ ꓟ ꓑꓶꓸ ꓓꓴ ꓠꓲ ꓠꓲꓹ ꓠꓵˍ ꓟ ꓫꓬꓹ ꓧꓪ ꓐꓴ ꓠꓲꓸ ꓟꓲ ꓣꓳ ꓐꓴ ꓪꓽ ꓘꓴˍ ꓟ ꓢꓯꓼ ꓜꓳ ꓢꓴ ꓬꓰ ꓠꓹ ꓟ ꓐꓱ ꓶ ꓠꓬ ꓠꓲꓸ ꓟꓲ ꓕꓲ ꓕꓲ ꓙꓵꓹ ꓟ ꓗꓪ ꓙꓳ ꓪꓴꓸ ꓔꓴ ꓢꓲ ꓠꓬꓲ ꓓꓻ ꓟꓽ ꓓ ꓖꓶ ꓚꓲ ꓛꓬ ꓟꓵ ꓮ ꓟꓬ ꓜꓳ ꓡꓰ ꓜꓳ ꓡꓳꓼ ꓔ ꓬꓰ ꓢꓲ ꓠꓬꓲ ꓚꓲ ꓛꓬ ꓟꓵ ꓮ ꓟꓬ ꓜꓳˍ ꓐꓯˍ ꓟ ꓠꓽ ꓠꓲ ꓕꓳ ꓡ ꓢ ꓟ ꓔꓯ ꓩꓴ ꓠꓬ ꓢꓴ ꓩꓴ ꓟ ꓔꓯ ꓗꓽ ꓠꓯꓹ ꓠꓬ ꓢꓴ ꓬꓲ ꓙꓵꓻ ꓕꓱ ꓟ ꓔꓯ ꓠꓽ ꓗꓷ ꓢꓲ ꓠꓲ ꓪꓴ-ꓢ ꓠꓯꓸꓼ ꓗꓪ ꓞꓲ ꓝꓲꓸ ꓖꓶ ꓢꓲ ꓠꓲ ꓣꓳ ꓐꓱ ꓶˍ ꓡꓰ ꓟꓽ ꓞꓲ ꓠꓲꓸ ꓟꓲ ꓟꓲ ꓠꓯ ꓕꓱ ꓟ ꓗꓪ ꓔꓬ ꓢꓴ ꓥ ꓕ ꓑꓳꓸ ꓫꓬꓼ ꓟꓬ ꓝꓸ ꓟ ꓣꓱꓽ ꓛꓰ ꓕꓱ ꓟ ꓔꓯ ꓢꓷꓸ ꓡꓰ ꓠꓹ ꓟ ꓐꓱ ꓶ ꓓꓳ ꓫꓱꓹ ꓓꓳ ꓕꓱ ꓟ ꓔꓯ ꓑ ꓙꓽ ꓟꓶ ꓡꓰ ꓠꓹ ꓟ ꓐꓱ ꓶ ꓠꓲꓸ ꓟꓲ ꓣꓳ ꓞꓲ ꓝꓲꓸ ꓖꓶ ꓢꓲ ꓠꓬꓲ ꓟꓽ ꓢꓷꓸ ꓢꓴ ꓐꓱ ꓶ ꓡꓯꓼ ꓫꓴ ꓪꓽ ꓘꓴ ꓙ ꓓꓴ ꓬꓰ ꓡꓯ ꓐꓯˍ ꓟ ꓕꓱ ꓕꓲ ꓘꓶꓽ ꓗꓪ ꓡꓯꓼ ꓫꓴ ꓢꓯꓼ ꓖꓶ ꓠꓲꓹ ꓫꓵˍ ꓓꓴ ꓟ ꓥ ꓡꓳ꓿ ꓝꓸ ꓢꓲ ꓟ-ꓕꓲ 26 ꓕꓱ 36 ꓝꓲꓸ ꓗꓪ ꓐꓰ ꓡꓳꓸ ꓠꓬꓲˍ ꓕꓯ ꓢꓲ ꓒꓽ ꓬꓰ-ꓢꓴ ꓙꓲ-ꓢꓴ ꓖꓶ ꓢꓲ ꓟ ꓠꓲ ꓐꓱ ꓗꓪ ꓪꓽ ꓘꓴˍ ꓓꓴ ꓟ ꓔꓯ ꓡꓯꓼ ꓫꓴ ꓓꓵꓽ ꓙ ꓛꓲ ꓡ ꓫꓴ ꓪꓴꓸ ꓠꓬ ꓐꓯ ꓠꓬ ꓢꓲ ꓒꓽ ꓬꓰ-ꓢꓴ ꓙꓲ-ꓢꓴ ꓬꓲ ꓪꓽ ꓘꓴˍ ꓟ ꓕꓱ ꓟ ꓠꓬ ꓠꓲꓹ ꓟ ꓕꓱ ꓟ ꓐꓶꓽ ꓡꓰ ꓗꓪ ꓛꓲ ꓬꓲ ꓠꓲꓹ ꓟ ꓫꓸ ꓢꓲ ꓠꓲ ꓣꓳ ꓐꓳ ꓐꓱ ꓪꓽ ꓓꓰ ꓪꓽ ꓘꓴ ꓗꓷꓳ ꓕꓱ ꓡꓱ ꓐꓯˍ꓿ ꓖꓳ ꓟ ꓠꓽ ꓠꓲ ꓠꓲꓸ ꓟꓲ ꓣꓳ ꓪꓽ ꓘꓴˍ ꓟ ꓠꓽ ꓠꓽ ꓡꓳ ꓡꓳˍ ꓡꓰ ꓥ꓿ ꓥ ꓦꓲ ꓢꓲ ꓒꓽ ꓧꓳꓽ ꓧꓳꓽ ꓬꓲꓼ ꓟꓶ ꓡꓰˍ ꓟ ꓖꓶ ꓡꓳ ꓡꓳˍ ꓡꓰ ꓥ꓿ ꓥ ꓫꓵꓽ ꓚꓬꓹ ꓟꓽ ꓓꓳ ꓬꓰ ꓥ ꓞꓹ ꓚꓵꓸ ꓓꓳ ꓠ ꓪꓽ ꓟꓽ ꓘꓴˍ ꓠꓲ ꓠꓴ ꓟ ꓫꓬꓹ ꓧꓪ ꓐꓴ ꓢꓲ ꓒꓽ ꓬꓰ-ꓢꓴ ꓙꓲ-ꓢꓴ ꓬꓲ ꓪꓽ ꓘꓴˍ ꓐꓯˍ ꓟ ꓠꓬ ꓬꓲ ꓚꓵꓸ ꓬꓲ ꓠꓬ ꓫꓵꓽ ꓚꓬꓹ ꓓꓽ ꓟ ꓓꓳꓸ ꓡꓰ ꓗꓪ ꓛꓲ ꓣꓳ ꓐꓴ ꓟꓲ ꓠꓯ ꓞꓳ ꓔꓯ ꓢꓳꓹ ꓣꓴˍ ꓟ ꓟꓬꓱꓽ ꓬꓰˍ ꓟ ꓘꓴꓽ ꓠꓯꓸꓼ ꓗꓪ ꓤ ꓠꓬꓲˍ ꓟ ꓔꓯ ꓟꓽ ꓔꓳꓹ ꓜꓳꓽ ꓠꓹ ꓟ ꓐꓱ ꓶ꓾ ꓔꓳꓹ ꓜꓳꓽ ꓡ ꓡꓰ ꓜꓲꓽ ꓘꓴ ꓠꓹ ꓟ ꓐꓱ ꓶ꓾ ꓬꓲ ꓣꓳ ꓐꓴ ꓐꓱ ꓶ ꓞꓲ ꓝꓲꓸ ꓖꓶ ꓢꓲ ꓪꓽ ꓘꓴ ꓗꓷ ꓓꓴ ꓟ ꓥ ꓡꓳ ꓐꓯ ꓓꓴ ꓟ ꓕꓱ ꓗꓪ ꓚꓳ ꓢꓷ ꓪ ꓓꓻ ꓓꓴ ꓟ ꓥ ꓡꓳ꓿ 26 ꓕꓱ ꓗꓪ ꓐꓰ ꓡꓯꓼ ꓫꓵ ꓡꓳꓸ ꓠꓬꓲ ꓠꓲꓹ ꓠꓹ ꓟ ꓫꓬꓹ ꓧꓪ ꓐꓴ꓿ ꓖꓳ ꓟ ꓡꓰ ꓐꓰ ꓕꓲ ꓡꓰ ꓠꓬ ꓢꓲ ꓒꓽ ꓬꓰ-ꓢꓴ ꓬꓲ ꓞꓲ ꓝꓲꓸ ꓖꓶ ꓢꓲ ꓬꓲ ꓫꓵꓽ ꓚꓬꓹ ꓓꓳ ꓗꓷ ꓟ ꓮꓽ ꓙꓵ ꓠꓬ ꓣꓳ ꓔꓯ ꓢꓳꓹ ꓣꓴˍ ꓟ ꓒꓵꓽ ꓐꓶ ꓗꓷ ꓓꓴ ꓟ ꓥ ꓡꓳ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟꓰ ꓣꓳ ꓐꓴ ꓠꓲꓹ ꓫꓸ ꓟꓬ ꓫꓸ ꓓꓴ ꓔꓳꓹ ꓜꓳꓽ ꓡ ꓕꓯ ꓓꓵꓽ ꓙ ꓪꓴꓽ ꓧꓶ ꓓꓴ ꓔꓳꓹ ꓜꓳꓽ ꓡ ꓕꓯ ꓢꓲ ꓒꓽ ꓬꓰ-ꓢꓴ ꓫꓸ ꓙꓵ ꓗꓷ ꓟ ꓔꓯ ꓟꓬ ꓢꓶꓽ ꓔꓶ ꓔꓶ ꓗꓪ ꓡꓳꓸ ꓟꓳꓻ ꓡꓰ ꓚꓵ ꓥ꓿ ꓪꓴꓸ ꓡꓰ ꓐꓯ ꓢꓲ ꓠꓲ ꓢꓯꓼ ꓖꓶ ꓠꓲꓹ ꓫꓵˍ ꓥ꓿ ꓢꓲ ꓒꓽ ꓬꓰ-ꓢꓴ ꓙꓲ-ꓢꓴ ꓫꓸ ꓙꓵ ꓗꓷ ꓟ ꓕꓱ ꓟ ꓠꓬ ꓠꓲꓸ ꓟꓲ ꓮ ꓡꓲ ꓐꓯ ꓒ ꓕꓯ ꓬꓰ-ꓢꓴ ꓗꓳꓹ ꓓꓵ ꓗꓪ ꓐꓰ ꓓꓪ ꓟ ꓫꓵꓽ ꓬꓲꓻ ꓙ ꓡꓳ ꓙꓳˍ ꓡꓳ ꓕꓱ ꓐꓯ ꓕꓲ ꓫꓵꓽ ꓬꓲꓻ ꓙ ꓡꓳ ꓙꓳˍ ꓡꓳ꓿ ꓢꓲ ꓒꓽ ꓬꓰ-ꓢꓴ ꓙꓲ-ꓢꓴ ꓬꓲꓼ ꓣꓳ ꓠꓲꓸ ꓟꓲ ꓟꓲ ꓠꓯ ꓞꓳ ꓤ ꓐꓴ ꓐꓱ ꓶ ꓢꓳꓹ ꓣꓴˍ ꓟ ꓟꓬꓱꓽ ꓬꓰˍ ꓟ ꓕꓱ ꓟ ꓠꓬ ꓫꓵꓽ ꓝꓮꓲ ꓓꓽ ꓟ ꓓꓳ ꓢꓲ ꓠꓬꓲ ꓬꓲꓻ ꓗꓷ ꓟ ꓑꓶꓸ ꓓꓴ ꓠꓬꓲ ꓠꓲꓸ ꓟꓲ ꓟ-ꓕꓲ-ꓕꓳ 26 ꓕꓱ 35 ꓝꓲ ꓗꓪ ꓐꓰ ꓪꓴꓸ ꓔꓴ ꓢꓲ ꓠꓲ ꓒ ꓪꓯꓸ ꓕꓯ ꓢꓲ ꓒꓽ ꓬꓰ-ꓢꓴ ꓙꓲ-ꓢꓴ ꓣꓳ ꓐꓴ ꓐꓱ ꓶ ꓫꓸ ꓙꓵ ꓗꓷ ꓟ ꓔꓯ ꓠꓴ ꓓꓵꓽ ꓙ ꓛꓲ ꓝꓲ ꓟꓴꓽ ꓗꓪ ꓕꓲ ꓕꓲ ꓚꓱꓹ ꓟ ꓔꓯ ꓒ ꓖꓪ ꓕꓯ ꓠꓬ ꓳ ꓢꓲ ꓒꓽ ꓬꓰ-ꓢꓴ ꓬꓲ ꓫꓵꓽ ꓬꓲꓻ ꓙ ꓡꓳ ꓡꓰ ꓐꓰ ꓧꓳꓸ ꓗꓷ ꓟ ꓠꓬ ꓥꓪ ꓐꓱ ꓶ ꓥ ꓡꓳ꓿ ꓬꓲ ꓪꓽ ꓘꓴˍ ꓟ ꓞꓲ ꓝꓲꓸ ꓖꓶ ꓢꓲ ꓠꓬꓲ ꓬꓲ ꓫꓵꓽ ꓝꓮꓲ ꓓꓳ ꓗꓷ ꓟ ꓮꓽ ꓙꓵ ꓠꓬ ꓥꓪ ꓐꓱ ꓶ ꓥ ꓡꓳ ꓐꓯˍ ꓟ ꓔꓯ ꓓꓵꓽ ꓙ ꓛꓲ ꓝꓲ ꓠꓲꓹ ꓠꓴ ꓟ ꓫꓬꓹ ꓧꓪ ꓐꓴ꓿ ꓖꓳ ꓡꓱ ꓟꓽ ꓥ ꓥꓳ ꓐꓯ ꓕꓯ ꓢꓲ ꓒꓽ ꓢꓴ ꓣꓴ ꓗꓷ ꓟ ꓕꓱ ꓟ ꓠꓬ ꓬꓲ ꓠꓽ ꓠꓲ ꓛꓬ ꓗꓪ ꓐꓰ ꓫꓵꓻ ꓥ ꓐꓯ ꓓꓴ ꓕꓲ ꓕꓲ ꓔꓱꓹ ꓤ ꓟ ꓗꓪ ꓓꓵꓽ ꓙ ꓢꓲ ꓠꓬꓲ ꓡꓳꓻ ꓡꓳ ꓤ ꓗꓷ ꓡꓰ ꓡ ꓥ ꓠꓲꓹ ꓠꓴ ꓟ ꓫꓬꓹ ꓧꓪ ꓐꓴ꓿ ꓥꓪ ꓐꓱ ꓶ ꓫꓵꓻ ꓙ ꓗꓷ ꓐꓯ ꓥ ꓟꓲ ꓡꓳꓻ ꓡꓳ ꓤ ꓖꓳ ꓡꓱ ꓓꓵꓽ ꓙ ꓕꓽ ꓠꓽ ꓠꓲ ꓠꓯꓸ ꓟ ꓘꓴꓽ ꓠꓯꓸꓼ ꓗꓪ ꓣꓳ ꓐꓴ ꓟꓽ ꓓꓵꓽ ꓙ ꓪ ꓡꓰ ꓖꓳ ꓡꓱ ꓗꓷ ꓡꓰ꓿ ꓖꓳ ꓟ ꓑꓶꓸ ꓓꓴ ꓠꓬꓲ ꓣꓳ ꓢꓲ ꓒꓽ ꓬꓰ-ꓢꓴ ꓙꓲ-ꓢꓴ ꓖꓶ-ꓢꓲ-ꓟ-ꓠꓲ ꓐꓱ ꓗꓪ ꓪꓽ ꓘꓴˍ ꓟ ꓕꓱ ꓟ ꓮꓽ ꓙꓵ ꓠꓬ ꓬꓲ ꓞꓲ ꓝꓲꓸ ꓖꓶ ꓢꓲ ꓘꓴˍ ꓟ ꓘꓴꓽ ꓠꓯꓸꓼ ꓗꓪ ꓬꓲ ꓞꓻ ꓚꓲꓸ ꓓꓳˍ ꓟ ꓠꓬ ꓫꓵꓽ ꓝꓮꓲ ꓓꓽ ꓟ ꓓꓳ ꓗꓷꓳ ꓐꓯ ꓓꓳ ꓟ ꓔꓯ ꓓꓵꓽ ꓙ ꓛꓲ ꓝꓲ꓿ ꓪꓴꓸ ꓕꓽ ꓠꓽ ꓠꓲ ꓳ ꓥꓪ ꓐꓱ ꓶ ꓥ ꓡꓳ꓿ ꓠꓲꓸ ꓟꓲ ꓥꓪ ꓥ ꓟꓲ ꓢꓲ ꓒꓽ ꓬꓰ-ꓢꓴ ꓙꓲ-ꓢꓴ ꓞꓲ ꓝꓲꓸ ꓖꓶ ꓗꓷ ꓟ ꓥꓪ ꓔꓯ ꓢꓳꓹ ꓣꓴˍ ꓟ ꓟꓬꓱꓽ ꓬꓰ ꓕꓯ ꓞꓲ ꓝꓲꓸ ꓖꓶ ꓗꓷ ꓟ ꓡꓰ ꓐꓰ ꓠꓲꓸ ꓟꓲ ꓥꓪ ꓢꓳꓹ ꓣꓴˍ ꓟ ꓕꓱ ꓟ ꓔꓯ ꓘꓳ ꓣꓴ ꓟꓶ ꓬꓲ ꓒꓵꓽ ꓟꓽ ꓟꓶ ꓟꓶ ꓟꓽ ꓧꓪ ꓧꓪ ꓟꓽ ꓖꓶ ꓖꓶ ꓟꓽ ꓓꓳ ꓓꓳ ꓥꓪ ꓔꓯ ꓢꓳꓹ ꓣꓴ ꓖꓶ ꓡ ꓟ ꓡꓰ ꓐꓰ ꓢꓴ ꓥ ꓟꓲ ꓬꓲ ꓒꓵꓽ ꓟꓽ ꓓꓳ ꓓꓳ ꓕꓱ ꓟ ꓔꓯ ꓪ ꓡꓰ ꓠꓹ ꓟ ꓐꓱ ꓥꓪ ꓠꓲꓸ ꓟꓲ ꓞꓲ ꓝꓲꓸ ꓖꓶ ꓠꓹ ꓟ ꓬꓲ ꓙꓱ ꓛꓲ ꓡꓳ ꓐꓯ ꓓꓳ ꓟ ꓔꓯ ꓓꓵꓽ ꓙ ꓛꓲ ꓝꓲ ꓐꓯ ꓓꓳ ꓟ ꓕꓲ ꓔꓲ ꓡꓯꓼ ꓫꓵ ꓬꓲꓼ ꓠꓬꓲꓸ ꓖꓶ ꓠꓲꓹ ꓫꓵ ꓓꓳ ꓟ ꓥ ꓡꓳ꓿ ꓖꓳ ꓟ ꓡꓰ ꓐꓰ ꓕꓲ ꓡꓯ ꓠꓬ ꓝꓮꓲ ꓢꓲ ꓠꓬꓲ ꓢꓯꓼ ꓖꓶ ꓠꓲꓹ ꓫꓵ ꓟ ꓮꓸ ꓫꓵ ꓕꓲ ꓘꓶꓽ ꓥ ꓐꓯ ꓕꓯ ꓬꓲ ꓚꓰ ꓪꓴꓸ ꓕꓳ 22 ꓕꓱ 1 ꓝꓲꓸ ꓗꓪ ꓐꓰ 19 ꓝꓲꓸ ꓗꓪ ꓛꓲ ꓡꓳꓸ ꓠꓬ ꓕꓯ ꓮꓸ ꓫꓵ ꓕꓲ ꓟ ꓡꓳꓸ ꓟꓳ ꓥ ꓐꓯ ꓕꓯ ꓮ-ꓐ-ꓡ-ꓦ ꓬꓲ ꓤꓶꓻ ꓦꓬꓼ ꓠꓬꓲ ꓘꓴꓽ ꓠꓯꓸꓼ ꓗꓪ ꓙꓵꓻ ꓠꓲꓹ ꓗꓪ ꓐꓰ ꓬꓲ ꓙꓰ ꓗꓷꓳ ꓕꓱ ꓡꓱ ꓐꓯˍ ꓟ ꓔꓯ ꓡꓳꓸ ꓟꓳˍ ꓥ꓿ ꓮꓸ ꓫꓵ ꓪꓴꓸ ꓠꓬ ꓐꓯ ꓠꓬ ꓢꓲ ꓒꓽ ꓮ-ꓐ-ꓡ-ꓦ ꓕꓲ ꓕꓲ ꓣꓳ ꓬꓲ ꓙꓵꓻ ꓠꓲꓹ ꓑꓶꓸ ꓓꓴ ꓠꓬꓲ ꓮ ꓡꓲ ꓐꓯˍ ꓐꓯ ꓕꓽ ꓠꓽ ꓠꓲ ꓟꓶ ꓥ꓿ ꓬꓲ ꓤ ꓠꓱ ꓔꓯ ꓔꓲ ꓖꓶ ꓠꓹ ꓟ ꓬꓲ-ꓢ ꓔꓯ ꓔꓲ ꓖꓶ ꓠꓹ ꓟ ꓐꓱ ꓶ ꓗꓪ ꓥ ꓟꓲ ꓬꓲ ꓕꓲ ꓕꓳˍ ꓠꓲꓸ ꓟꓯꓼ ꓢꓲ ꓒꓽ ꓬꓰ-ꓢꓴ ꓙꓲ-ꓢꓴ ꓥꓪ ꓐꓱ ꓐꓱ ꓶ ꓢꓯꓼ ꓟꓬ ꓖꓶ ꓗꓷ ꓟ ꓫꓱ ꓫꓱˍ ꓡꓰ ꓮ-ꓐ-ꓡ-ꓦ ꓬꓲ ꓳ' ꓟꓶꓽ ꓗꓪ ꓔꓬ ꓟ ꓬꓲ-ꓢ ꓔꓯ ꓞꓳ ꓔꓲ ꓠꓹ ꓟ ꓐꓱ ꓶ ꓖꓶ ꓗꓷ ꓟ ꓡꓰ ꓐꓰ ꓕꓲ ꓡꓬ 22 ꓕꓱ 1 ꓝꓲꓸ ꓗꓪ ꓐꓰ 19 ꓚꓲꓸ ꓗꓪ ꓡꓳꓸ ꓠꓬꓹ ꓕꓽ ꓠꓽ ꓠꓲ ꓮ-ꓐ-ꓡ-ꓦ ꓬꓲ ꓙꓵꓻ ꓠꓲꓹ ꓜꓳꓽˍ ꓟ ꓑꓶꓸ ꓓꓴ ꓙꓵꓻ ꓠꓲꓹ ꓬꓲ ꓐꓹ ꓐ ꓐꓰ ꓓꓳꓹ ꓟꓴ ꓗꓷ ꓟ ꓕꓯꓽ ꓢ ꓠꓬ ꓠꓴ ꓒꓵꓽ ꓞꓳ ꓗꓷ ꓟ ꓑꓶꓸ ꓓꓴ ꓠꓲ ꓠꓴ ꓮꓽ ꓡꓲ ꓟꓽ ꓞꓲ ꓟꓽ ꓠꓴ ꓞꓲꓼ ꓤ ꓡꓯꓹ ꓤ ꓮꓽ ꓙꓵ ꓥ ꓟꓲ ꓶꓻ ꓞꓳ ꓫꓱꓹ ꓞꓳˍ ꓡꓳ ꓕꓱ ꓡꓱ ꓐꓯ ꓖꓶ ꓗꓷ꓿ ꓖꓳ ꓟ ꓡꓰ ꓐꓰ ꓕꓲ ꓡꓬ ꓠꓬ ꓠꓴ ꓐꓰ ꓗꓴꓸ ꓙꓲꓽ ꓙꓳ ꓢꓴ ꓮꓽ ꓙꓵ ꓥ ꓟꓲ ꓠꓴ ꓬꓰ ꓧꓳꓽ ꓧꓪꓽ ꓪꓴ-ꓢ ꓠꓯꓸꓼ ꓗꓪ ꓶꓻ ꓞꓳ ꓫꓱꓹ ꓞꓳˍ ꓟ ꓟꓶˍ ꓥꓳ ꓐꓰ ꓐꓯˍ ꓟ ꓡꓰ ꓐꓰ ꓕꓲ ꓡꓬ ꓠꓬ ꓠꓲꓸ ꓟꓲ 17 ꓝꓲꓸ ꓗꓪ ꓮ ꓡꓲ ꓐꓯˍ ꓐꓰ ꓠꓬ ꓥꓪ ꓠꓬ ꓚꓵ ꓚꓵ ꓠꓴ ꓔꓯ ꓶꓼ ꓤ ꓫꓱꓹ ꓤ ꓖꓶ ꓢꓲ ꓠꓬꓲ ꓠꓴ ꓞꓲꓼ ꓤ ꓡꓯꓹ ꓤ ꓔꓯ ꓠꓬ ꓟꓴꓽ ꓗꓪ ꓗꓪ ꓟ ꓗꓴ ꓤ ꓐꓰ ꓬꓲꓻ ꓡꓴꓽ ꓐꓱ ꓘꓶꓽ ꓗꓪ ꓟ ꓧꓶꓽ ꓛꓲˍ ꓡꓰ ꓐꓰ ꓟꓬꓽ ꓡ ꓝꓲˍ ꓥꓳ꓿ ꓠꓴ ꓠꓬ ꓥꓪ ꓔꓯ ꓠ ꓡꓳꓹ ꓢꓲ ꓠꓬꓲ ꓠꓴ ꓞꓲꓼ ꓤ ꓡ ꓡꓳꓻˍ ꓟ ꓑꓶꓸ ꓓꓴ ꓠꓬꓲ ꓠꓴ ꓞꓲꓼ ꓤ ꓡꓯꓹ ꓤ ꓐꓴ ꓶꓼ ꓞꓳ ꓫꓱꓹ ꓞꓳˍ ꓟ ꓡꓰ ꓐꓰ ꓟꓲ ꓠꓯ ꓗꓪ ꓟ ꓞꓳ ꓫꓵꓽ ꓞꓳ ꓙꓰꓽ ꓐꓴ ꓮꓽ ꓙꓵˍ ꓟꓲ ꓠꓴ ꓑꓶꓸ ꓓꓴ ꓶꓼ ꓞꓳ ꓫꓱꓹ ꓞꓳˍ ꓥꓳ ꓕꓱ ꓡꓱ ꓐꓯˍ꓿ ꓖꓳ ꓟ ꓑꓶꓸ ꓓꓴ ꓠꓲꓸ ꓟꓲ ꓣꓳ ꓪꓽ ꓘꓴ ꓢꓯꓼ ꓕꓵꓼ ꓟ ꓗꓪ ꓐꓰ ꓓꓳ ꓬꓰ ꓓꓳ ꓡ ꓟ ꓮꓽ ꓙꓵ ꓠꓬ ꓙꓵꓻ ꓠꓲꓹ ꓔꓯ ꓑꓶꓸ ꓡꓰ ꓝꓲˍ ꓡꓳ ꓕꓱ ꓡꓱ ꓐꓯˍ꓿ ꓖꓳ ꓟ ꓑꓶꓸ ꓓꓴ ꓙꓵꓻ ꓠꓲꓹ ꓠꓯꓸꓼ ꓗꓪ ꓓꓵꓽ ꓡꓰ ꓢꓲ ꓙꓵꓻ ꓠꓲꓹ ꓕꓱ ꓟ ꓗꓪ ꓐꓰ ꓪꓽ ꓘꓴ ꓢꓯꓼ ꓔꓯ ꓓꓳ ꓡ ꓝꓲˍ ꓐꓯˍ ꓟ ꓡꓰ ꓐꓰ ꓕꓲ ꓡꓬ ꓠꓬ ꓮ-ꓐ-ꓡ-ꓦ ꓕꓱ ꓕꓲ ꓣꓳ ꓟ ꓠꓬ ꓬꓲ ꓟꓽ ꓟꓳꓻˍ ꓟꓲ ꓬꓲ ꓡꓰ ꓙꓵꓻ ꓢꓲ ꓠꓲ ꓞꓳ ꓙꓳ ꓗꓷ ꓟ ꓚꓱꓹ ꓮꓽ ꓙꓵ ꓑꓶꓸ ꓓꓴ ꓠꓲ ꓶꓼ ꓞꓳ ꓫꓱꓹ ꓞꓳ ꓝꓲ ꓬꓲ ꓞꓲꓼ ꓤ ꓡꓯꓹ ꓤ ꓮꓽ ꓙꓵ ꓥ ꓟꓲ ꓶꓼ ꓞꓳ ꓫꓱꓹ ꓞꓳˍ ꓟ ꓡꓰ ꓐꓰ ꓠꓲꓸ ꓟꓲ ꓪꓽ ꓘꓴ ꓢꓯꓼ ꓙꓳˍ ꓟ ꓮ ꓟ ꓐꓴ ꓮꓽ ꓐ ꓐꓴ ꓪꓽ ꓘꓴ ꓢꓯꓼ ꓙꓳˍ ꓟ ꓗꓪ ꓐꓰ ꓤ ꓫꓵꓸ ꓤ ꓠꓱ ꓐꓴ ꓔꓯ ꓶꓼ ꓞꓳ ꓫꓱꓹ ꓞꓳˍ ꓟ ꓟꓶˍ ꓡꓳ ꓐꓰ ꓢꓯꓼ ꓖꓶ ꓠꓲꓹ ꓫꓵˍ ꓥ꓿ ꓮ ꓟꓲ꓿ ꓥꓳ ꓖꓳ ꓟ ꓑꓶꓸ ꓓꓴ ꓠꓲ ꓠꓲꓸ ꓟꓲ ꓣꓳ ꓐꓴ ꓕꓲ ꓣꓳ ꓡꓰ ꓕꓲ ꓣꓳ ꓠꓬ ꓪꓽ ꓘꓴ ꓓꓻˍ ꓟ ꓡ ꓞꓳ ꓬꓰ ꓡꓯ꓿ ꓮꓸ ꓫꓵ ꓪꓴꓸ ꓠꓬ ꓥ ꓐꓯ ꓠꓬ ꓣꓳ ꓑꓶꓸ ꓓꓴ ꓶꓼ ꓤ ꓫꓱꓸ ꓤ ꓟꓶ ꓠꓹ ꓟ ꓐꓱ ꓶ ꓥ꓿ ꓠꓲꓸ ꓟꓲ ꓣꓳ ꓐꓴ ꓪꓽ ꓟꓽ ꓘꓴ ꓘꓴ ꓣꓳ ꓤꓶꓻ ꓦꓬꓼ ꓠꓬꓲ ꓕꓱ ꓟ ꓡꓳꓹ ꓬꓰˍ ꓥꓳ ꓐꓯ ꓐꓷˍ ꓕꓯ ꓣꓳ ꓗꓸ ꓠꓯꓸ ꓜꓰꓻ ꓬꓰˍ ꓟ ꓣꓳ ꓤ ꓫꓱꓸ ꓤ ꓠꓱ ꓐꓴ ꓠꓽ ꓠꓲ ꓮ ꓡꓲ ꓫꓵꓽ ꓦꓬꓼ ꓠꓬꓲ ꓔꓳꓹ ꓜꓳꓽ ꓡ ꓥ ꓐꓯˍ ꓟ ꓔꓯ ꓥꓪ ꓘꓶꓸ ꓓꓵꓽ ꓤ ꓠꓬꓲ ꓔꓬ ꓠꓲ ꓠꓴ ꓟ ꓫꓬꓹ ꓧꓪ ꓐꓴ꓿ ꓠꓲꓸ ꓟꓲ ꓣꓳ ꓤ ꓠꓱ ꓕꓲ ꓜꓴꓻ ꓟ ꓠꓽ ꓠꓲ ꓣꓳ ꓠ ꓘꓴ ꓗꓪ ꓐꓰ ꓢꓯꓼ ꓦ ꓔꓬ ꓢꓴ ꓮ ꓡꓲ ꓥ ꓡꓳ꓿ ꓖꓳ ꓟ ꓑꓶꓸ ꓓꓴ ꓠꓬꓲ ꓠꓲꓸ ꓟꓲ ꓣꓳ ꓐꓴ ꓑꓶꓸ ꓓꓴ ꓪꓽ ꓘꓴ ꓢꓯꓼ ꓙꓳˍ ꓟ ꓮꓽ ꓐ ꓮ ꓟ ꓑꓶꓸ ꓓꓴ ꓠꓬꓲ ꓤ ꓫꓵꓸ ꓤ ꓠꓱ ꓐꓴ ꓶꓼ ꓞꓳ ꓫꓵꓽ ꓥ ꓐꓯˍ ꓟ ꓔꓯ ꓓꓵꓽ ꓙꓽ ꓠꓬꓲ ꓡꓰ ꓝꓲ꓿ ꓮꓽ ꓐ ꓮ ꓟ ꓐꓴ ꓙꓲˍ ꓟ ꓬꓰˍ ꓟ ꓑꓶꓸ ꓓꓴ ꓤ ꓫꓵꓸ ꓤ ꓠꓱ ꓐꓴ ꓔꓯ ꓥ ꓟꓲ ꓙꓲˍ ꓟ ꓑꓶꓸ ꓡꓰ ꓝꓲˍ ꓥ ꓠꓲ ꓠꓴ ꓟ ꓫꓬꓹ ꓧꓪ ꓐꓴ ꓐꓯˍ ꓟ ꓕꓱ ꓡꓱ ꓡꓯꓼ ꓫꓵ ꓓꓵꓽ ꓙꓽ ꓪ ꓡꓰ ꓝꓲ꓿ ꓖꓳ ꓟ ꓑꓶꓸ ꓓꓴ ꓠꓬꓲ ꓠꓲꓹ ꓟꓰꓽ ꓠꓲ ꓠꓴ ꓟ ꓫꓬꓹ ꓧꓪ ꓐꓴ꓿ ꓣꓳ ꓐꓴ ꓤ ꓫꓵꓸ ꓤ ꓠꓱ ꓐꓴ ꓐꓱ ꓶ ꓠꓴ ꓞꓲ ꓝꓲꓸ ꓖꓶ ꓢꓲ ꓠꓲ ꓮ ꓟꓬ ꓧꓪ ꓮ ꓡꓲ ꓕꓲ ꓣꓳ ꓟ ꓔꓯ ꓬꓲ ꓟꓬꓱ ꓞꓶꓻ ꓢꓲ ꓪꓽ ꓘꓴ ꓠꓬꓲˍ ꓥ ꓐꓯ ꓠꓴ ꓟ ꓟꓲ ꓔꓯ ꓟꓲ ꓓꓵꓽ ꓙꓽ ꓠꓬꓲ꓿ ꓪꓴꓸ ꓔ ꓠꓽ ꓠꓲ ꓣꓳ ꓤ ꓫꓵꓸ ꓤ ꓠꓱ ꓐꓴ ꓔꓯ ꓪꓽ ꓘꓴ ꓓꓳ ꓡꓰ ꓕꓽ ꓫꓵꓽ ꓤ ꓪꓳꓼ ꓤ ꓐꓱ ꓶ ꓮ ꓡꓲ ꓟ ꓕꓲ ꓣꓳ ꓟ ꓐꓱ ꓶ ꓠꓴ ꓬꓲ ꓟꓬꓱ ꓞꓶꓻ ꓢꓲ ꓪꓽ ꓘꓴ ꓠꓬꓲ ꓪꓯ ꓐꓯ ꓓꓴ ꓟ ꓔꓯ ꓓꓵꓽ ꓙꓽ ꓠꓬꓲ ꓢꓲ꓿ ꓖꓳ ꓟ ꓕꓽ ꓢ ꓠꓬ ꓟꓽ ꓢꓷꓸ ꓢꓴ ꓐꓱ ꓶ ꓥꓪ ꓞꓲ ꓝꓲꓸ ꓖꓶ ꓢꓲ ꓠꓲ ꓥꓪ ꓪꓽ ꓘꓴ ꓠꓬꓲ ꓐꓯˍ ꓟ ꓮ ꓟꓬ ꓧꓪ ꓟꓲ ꓔꓯ ꓟꓲ ꓓꓵꓽ ꓙꓽ ꓙꓽ ꓟꓽ ꓠ ꓠꓬꓲˍ ꓥ ꓐꓯ ꓟꓲ ꓔꓯ ꓟꓲ ꓓꓵꓽ ꓙꓽ ꓠꓬꓲ ꓠꓹ ꓟ ꓐꓱ ꓶ ꓥ꓿ ꓖꓳ ꓟ ꓡꓰ ꓐꓰ ꓕꓲ ꓡꓰ ꓠꓬ ꓠꓲꓸ ꓟꓲ ꓪꓴ-ꓢ ꓶꓼ ꓓꓳ ꓫꓱꓹ ꓓꓳ ꓟꓱꓽ ꓬꓰ ꓔꓬ ꓢꓴ ꓐꓱ ꓶ ꓠꓴ ꓞꓲ ꓝꓲꓸ ꓖꓶ ꓢꓲ ꓮ ꓟꓬ ꓧꓪ ꓪꓽ ꓘꓴ ꓠꓬꓲ ꓪꓯ ꓐꓯ ꓓꓳ ꓟ ꓔꓯ ꓖꓶ ꓓꓵꓽ ꓙꓽ ꓠꓬꓲ ꓡꓯ꓿ ꓟꓽ ꓥ ꓪꓴ ꓐꓯ ꓔ ꓶꓼ ꓓꓳ ꓫꓱꓹ ꓓꓳ ꓪꓴ-ꓢ ꓬꓲ ꓟꓸ ꓟꓲ ꓚ ꓢꓴ ꓮꓽ ꓙꓳ ꓟ ꓚ ꓧꓶꓸ ꓡꓰ ꓕꓽ ꓠꓽ ꓠꓲ ꓕꓲ ꓟꓵ ꓡꓱꓸ ꓠꓽ ꓠꓲ ꓮꓽ ꓔꓳ ꓙꓬ ꓓꓴ ꓟ ꓡꓰ ꓔꓲ ꓥ꓿ ꓖꓳ ꓟ ꓑꓶꓸ ꓓꓴ ꓠꓲ ꓠꓲꓸ ꓟꓲ ꓣꓳ ꓐꓴ ꓮ ꓡꓲ ꓕꓲ ꓣꓳ ꓟ ꓥ ꓟꓲ ꓪꓽ ꓘꓴˍ ꓕꓯ ꓮ ꓡꓲ ꓕꓲ ꓫꓵꓽ ꓟ ꓪꓽ ꓘꓴ ꓠ ꓔ ꓐꓯ ꓕꓽ ꓠꓽ ꓠꓲ ꓣꓳ ꓚꓲ ꓛꓬ ꓐꓱ ꓶ ꓪꓽ ꓘꓴˍ ꓟ ꓕꓯ ꓫꓵ ꓠꓬ ꓢꓴ ꓐꓱ ꓶ ꓪꓽ ꓘꓴ ꓙ ꓠꓹ ꓟ ꓐꓱ ꓶ ꓟꓽ ꓙꓬ ꓬꓲ ꓡꓯ ꓟ ꓐꓯ ꓡꓯꓼ ꓫꓵ ꓕꓱ ꓡꓱ ꓐꓰ ꓬꓲꓼ ꓠꓬꓲꓸ ꓖꓶ ꓠꓲꓹ ꓫꓸ ꓓꓴ ꓟ ꓥ ꓡꓳ꓿ ꓬꓳ-ꓐꓲ ꓟꓸ ꓟꓲ ꓔꓯ ꓬꓳ-ꓐꓲ ꓕꓳ ꓶ ꓗꓪ ꓵ ꓠꓬꓹ ꓕꓽ ꓥ ꓮꓽ ꓘꓶꓸ ꓠꓲꓹ ꓘꓪ ꓫꓸ ꓐꓳ ꓠꓲꓹ ꓠꓴ ꓟ ꓫꓬꓹ ꓧꓪ ꓐꓴ ꓮꓸ ꓫꓵ ꓪꓴꓸ ꓠꓬ ꓐꓯ ꓠꓬ ꓬꓳ-ꓐꓲ ꓬꓲ ꓕꓲ ꓤꓶꓻ ꓡꓱꓸꓼ ꓗꓪ ꓬꓲ ꓞꓳ ꓙꓳˍ ꓟ ꓐꓰ ꓬꓲ ꓣꓱꓽ ꓬꓰ ꓚꓱꓹ ꓮꓽ ꓙꓵ ꓠꓬ ꓪꓴ-ꓢ ꓔꓯ ꓡꓰ ꓠꓲꓹ ꓒꓴ ꓡꓰ ꓝꓲˍ ꓡꓳ ꓕꓱ ꓡꓱ ꓐꓯˍ꓿ ꓬꓲ ꓥꓶˍ ꓟ ꓮꓸ ꓫꓵˍ ꓟꓲ ꓟꓽ ꓬꓰ ꓠꓬꓲ ꓕꓱ ꓡꓱ ꓐꓯˍ꓿ ꓠꓲꓸ ꓟꓲ ꓣꓳ ꓥꓶˍ ꓟ ꓬꓰ ꓟꓽ ꓛꓵ ꓟ ꓮꓸ ꓫꓵ ꓪꓴꓸ ꓠꓬ ꓐꓯ ꓠꓬ ꓖꓳ ꓕꓯ ꓟ ꓦꓬꓼ ꓠꓬ ꓡꓰ ꓝꓸ ꓩꓴ ꓡ ꓟ ꓚꓱꓸ ꓑꓶꓸ ꓓꓴ ꓠꓬꓲ ꓠꓲꓸ ꓟꓲ ꓣꓳ ꓐꓴ ꓮ ꓟꓬ ꓧꓪ ꓤꓶꓸ ꓡꓰ ꓤꓶꓸ ꓖꓴ ꓟꓽ ꓓ꓾ ꓮ ꓠꓬ ꓔꓱꓹ ꓤꓶꓸ ꓡꓰ ꓤꓶꓸ ꓖꓴ ꓟꓽ ꓓ ꓟ ꓮꓸ ꓫꓵ ꓑꓶꓸ ꓓꓴ ꓥ꓿ ꓖꓳ ꓟ ꓔꓯ ꓓꓵꓽ ꓙꓽ ꓠꓬꓲ ꓬꓳ-ꓐꓰ ꓠꓽ ꓠꓲ ꓬꓲ ꓤꓶꓻ ꓦꓬꓼ ꓠꓬꓲ ꓕꓲ ꓠꓬꓲ ꓟ ꓠꓯꓸꓼ ꓗꓪ ꓬꓲ ꓒꓵꓽ ꓶ ꓮꓽ ꓙꓵ ꓟꓶ ꓡꓰ꓾ ꓬꓲ ꓤ ꓠꓱ ꓮꓽ ꓙꓵ ꓟꓶ ꓡꓰ꓾ ꓡꓳꓹ ꓬꓰ ꓕꓲ ꓠꓬꓲ ꓟ ꓗꓪ ꓬꓲ ꓕꓲ ꓗꓳ ꓙꓱꓽ ꓡꓱꓸꓼ ꓗꓪ ꓠꓻ ꓓꓴ ꓓꓳ ꓡꓰˍ ꓟꓲ ꓬꓲ ꓧꓳꓽ ꓧꓪ ꓪꓴ-ꓢ ꓔꓯ ꓬꓲ ꓟꓷꓽ ꓠꓷꓹ ꓗꓪ ꓐꓰ ꓙꓱꓽ ꓘꓶꓽ ꓕꓲ ꓘꓶꓽ ꓡꓰ ꓟꓽ ꓓꓳ ꓡ ꓝꓲ ꓕꓱ ꓡꓱ ꓐꓯˍ꓿ ꓠꓲꓸ ꓟꓲ ꓥꓪ ꓡꓰ ꓠꓲ ꓮꓽ ꓟꓬꓹ ꓧꓪ ꓮ ꓡꓲ ꓔ ꓐꓯ ꓔꓯ ꓪꓽ ꓘꓴ ꓢꓲ ꓟꓽ ꓟꓶ ꓕꓽ ꓠꓽ ꓠꓲ ꓮ ꓠꓯ ꓐꓹ ꓐ ꓪꓴ-ꓢ ꓠꓴ ꓥ ꓒ ꓕꓲ ꓔꓲ ꓠꓬꓹ ꓢꓯꓼ ꓠꓴ ꓥ ꓔꓯ ꓬꓰ ꓙ ꓠꓯꓹ ꓟ ꓐꓱ ꓶ ꓠꓴ ꓡꓯꓼ ꓒꓯꓹ ꓛꓶ ꓦ ꓢꓯꓼ ꓥ ꓠꓽ ꓕꓲ ꓔꓲ ꓐꓱ ꓫꓬꓼ ꓟ ꓪꓴ-ꓢ ꓔꓯ ꓠꓽ ꓥꓳ ꓡꓰ꓿ ꓳ ꓟꓽ ꓑꓶꓸ ꓓꓴ ꓠꓲ ꓬꓳ-ꓐꓲ ꓠꓽ ꓪꓴꓸ ꓡꓰ ꓟꓽ ꓐꓯ ꓐꓯˍ ꓟ ꓠꓴ ꓖꓶ ꓡ ꓡꓰ ꓠꓴ ꓔꓲ ꓔꓯ ꓖꓬ ꓡꓰ ꓠꓴ ꓔꓲ ꓥ ꓐꓱ ꓶ ꓠꓽ ꓠꓲ ꓮꓸ ꓫꓵ ꓙꓽ ꓫꓸ ꓓꓴ ꓡꓰ ꓟꓽ ꓙꓳ ꓥꓪ ꓢꓯꓼ ꓟꓬ ꓮꓽ ꓙꓵ ꓡꓰ ꓠꓴ ꓔꓯ ꓥ ꓕꓱ ꓡꓱ ꓐꓯˍ ꓙꓳ꓿ ꓳ ꓟꓽ ꓑꓶꓸ ꓓꓴ ꓬꓳ-ꓐꓲ ꓤꓶꓻ ꓦꓬꓼ ꓠꓬꓲ ꓕꓱ ꓟ ꓖꓶ ꓙꓵꓻ ꓠꓲꓹ ꓕꓱ ꓟ ꓔꓯ ꓥ ꓗꓷ ꓬꓲ ꓔꓯ ꓚꓵˍ ꓟ ꓡꓰ ꓐꓰ ꓫꓵꓻ ꓫꓬ ꓚꓵ ꓓꓳ ꓡꓰ ꓗꓴ ꓔ ꓤ ꓫꓵꓻ ꓫꓬ ꓒꓬꓱꓼ ꓡ ꓢꓲ ꓠꓬꓲꓽ ꓩꓴꓸ ꓓꓴꓽ ꓟ ꓶꓼ ꓤ ꓫꓴꓹ ꓤ ꓬꓲ ꓔꓯ ꓖꓶˍ ꓙꓳ ꓐꓳ꓿ ꓠꓲꓸ ꓟꓲ ꓠꓲꓹ ꓠꓵ ꓟ ꓫꓬꓹ ꓧꓪ ꓐꓴ ꓣꓳ ꓐꓴ ꓕꓲ ꓣꓳ ꓡꓰ ꓕꓲ ꓣꓳ ꓔꓯ ꓟꓲ ꓠꓯ ꓗꓪ ꓟ ꓚꓵ ꓓꓴ ꓡꓰ ꓕꓲ ꓣꓳ ꓐꓴ ꓔꓯ ꓚꓵ ꓔꓬ ꓟ ꓕꓲ ꓟ ꓫꓵꓻ ꓫꓬ ꓒꓬꓱꓼ ꓡꓰ ꓢꓲ ꓠꓲ ꓐꓹ ꓐ ꓚ ꓖꓰ ꓠ ꓔꓳꓸ ꓫꓬ ꓟ ꓳ ꓟ ꓑꓶꓸ ꓓꓴ ꓪꓽ ꓘꓴ ꓢꓯꓼ ꓠꓯꓸꓼ ꓗꓪ ꓪꓴꓽ ꓡ ꓝꓲ ꓐꓯˍ ꓟ ꓡꓯ ꓕꓲ ꓘꓶꓽ ꓥꓳ꓿ ꓠꓲꓹ ꓠꓵ ꓟ ꓫꓬꓹ ꓧꓪ ꓐꓴ ꓮꓽ ꓘꓶꓸ ꓫꓸ ꓙꓵ ꓓꓴ ꓔꓳꓹ ꓜꓳꓽ ꓡ ꓕꓽ ꓮꓽ ꓘꓶꓸ ꓪꓽ ꓘꓴ꓾ ꓮꓽ ꓘꓶꓸ ꓪꓽ ꓘꓴ ꓕꓽ ꓮꓽ ꓘꓶꓸ ꓫꓸ ꓙꓵ ꓟ ꓔꓳꓹ ꓜꓳꓽ ꓡ꓾ ꓮꓽ ꓘꓶꓸ ꓤꓹ ꓠꓬꓲ ꓟ ꓔꓳꓹ ꓜꓳꓽ ꓡ ꓕꓲ ꓔꓳꓸ ꓫꓬꓹ ꓟ꓿ ꓬꓳ-ꓐꓲ ꓠꓽ ꓠꓲ ꓙꓲ ꓡꓳꓹ ꓟ ꓑꓶꓸ ꓓꓴ ꓬꓲ ꓔꓯ ꓤꓹ ꓠꓬꓲ ꓡ ꓕꓽ ꓫꓪꓽ ꓫꓪꓽ ꓕꓲ ꓠꓬꓲ ꓟ ꓗꓪ ꓪꓴꓸ ꓡꓰ ꓙꓳ ꓫꓬꓹ ꓟ꓿ ꓪꓴꓸ ꓟ ꓑꓶꓸ ꓓꓴ ꓬꓳ ꓔꓯ ꓠꓽ ꓕꓲ ꓠꓬꓲ ꓟ ꓗꓪ ꓕꓽ ꓠꓽ ꓠꓲꓹ ꓫꓵ ꓠꓲ ꓟꓽ ꓗꓷ ꓡꓰ ꓟ꓿ ꓠꓲꓹ ꓠꓵ ꓟ ꓫꓬꓹ ꓧꓪ ꓐꓴ ꓖꓳ ꓟ ꓑꓶꓸ ꓓꓴ ꓠꓲ ꓮꓽ ꓟꓬꓹ ꓧꓪ ꓗꓪ ꓢꓯꓼ ꓖꓶ ꓠꓲꓹ ꓫꓵ ꓟ ꓕꓽ ꓡꓰ ꓥꓳ꓿ ꓮ ꓡꓲ ꓕꓲ ꓣꓳ ꓟ ꓦꓲ ꓘꓴꓽ ꓘꓴꓽ ꓠꓯꓸꓼ ꓪ ꓖꓶ ꓠꓲ ꓐꓳ ꓒꓲ ꓠꓽ ꓠꓲ ꓟꓽ ꓙꓳ꓿ ꓕꓱ ꓟ ꓠꓽ ꓠꓲ ꓫꓬꓻ ꓥꓳ ꓟꓽ ꓥ ꓦꓬꓼ ꓠꓽ ꓮꓸ ꓫꓵ ꓠꓲꓹ ꓫꓸ ꓟꓬ ꓫꓸ ꓓꓴ ꓡꓰ ꓟꓽ ꓙꓳ ꓐꓯ ꓢꓴ ꓕꓲ ꓦꓲ ꓟ ꓠꓽ ꓠꓲ ꓗꓷ ꓥ꓿ ꓥ ꓕꓲ ꓫꓵꓽ ꓟꓽ ꓥ ꓕꓽ ꓕꓲ ꓫꓵꓽ ꓬꓲ ꓠꓯꓸꓼ ꓗꓪ ꓕꓱ ꓡꓱ ꓤꓹ ꓠꓬꓲ ꓓꓴ ꓠꓲꓹ ꓟ ꓘꓳꓼ ꓠꓹ ꓓꓴ ꓫꓵꓽ ꓪꓴꓻ ꓐꓯ ꓓꓴ ꓠꓲ ꓕꓲ ꓫꓵꓽ ꓟꓽ ꓥ ꓕꓲ ꓫꓵꓽ ꓣꓳ ꓚꓲ ꓛꓬ ꓤ ꓠꓱ ꓗꓪ ꓐꓰ ꓟꓽ ꓥ ꓐꓯ ꓡꓰ ꓠꓲ ꓠꓱ ꓑ ꓣꓳ ꓫꓵꓽ ꓕꓲ ꓧꓪ ꓕꓲ ꓢꓴ ꓗꓪ ꓐꓰ ꓐꓯ ꓠꓴ ꓠꓽ ꓠꓲ ꓞꓲ ꓫꓵꓽ ꓦ ꓫꓵꓽ ꓕꓱ ꓡꓱ ꓚꓱꓸ ꓡꓳ ꓫꓵꓽ ꓥ꓿ ꓳ ꓟꓽ ꓑꓶꓸ ꓓꓴ ꓠꓲ ꓪꓽ ꓘꓴ ꓕꓲ ꓧꓪꓹ ꓧꓪ ꓪꓽ ꓘꓴ ꓕꓽ ꓡꓰ ꓠꓲ ꓟꓽ ꓥ ꓘꓴ ꓠꓲꓹ ꓟꓽ ꓫꓵ ꓔ ꓓꓶꓽ ꓗꓹ ꓬꓰ ꓟ ꓑꓶꓸ ꓓꓴ ꓠꓲ ꓐꓹ ꓐ ꓪꓴ-ꓢ ꓥ ꓟꓲ ꓟꓬ ꓠꓴ ꓔꓯ ꓓꓰꓽ ꓠꓹ ꓟ ꓐꓱ ꓶ ꓢꓯꓼ ꓐꓽ ꓬꓰ ꓟ ꓑꓶꓸ ꓓꓴ ꓥ ꓠꓽ ꓬꓲ ꓢ ꓟꓲ ꓟꓬ ꓥ ꓔꓲ ꓔ ꓢ ꓠꓲ ꓥ ꓐꓯ ꓢꓲ ꓥ ꓖꓶ ꓮꓽ ꓟꓬꓹ ꓧꓪ ꓪꓴꓸ ꓡꓰ ꓪꓽ ꓡꓰ ꓟꓽ ꓘꓴ ꓬꓲ ꓔ ꓗꓷ ꓚꓬ ꓮꓸ ꓫꓵ ꓪꓴꓸ ꓠꓬ ꓐꓯ ꓠꓬ ꓓꓰꓽ ꓠꓹ ꓟ ꓢꓯꓼ ꓪꓽ ꓟꓽ ꓙꓳ ꓬꓰ ꓕꓽ ꓠꓲ ꓮꓽ ꓟꓬꓹ ꓧꓪ ꓗꓪ ꓪꓴꓸ ꓡꓰ ꓗꓹ ꓡ ꓥ꓿ ꓳ ꓟ ꓑꓶꓸ ꓓꓴ ꓠꓲ ꓣꓳ ꓠꓲꓹ ꓟ ꓕꓲ ꓕꓱ ꓟ ꓔꓯ ꓫꓵꓻ ꓫꓬ ꓒꓱꓼ ꓡ ꓠꓹ ꓟ ꓐꓱ ꓶ ꓡꓯꓼ ꓫꓵ ꓚꓲ ꓡꓯ ꓡꓯꓼ ꓫꓵ ꓪꓽ ꓘꓴ ꓡꓯ ꓪꓽ ꓘꓴ ꓢꓯꓼ ꓟ ꓡꓯꓼ ꓫꓵ ꓙꓳ ꓡ ꓕꓯ ꓤ ꓠꓬꓲ ꓓꓴ ꓖꓶ ꓡꓯꓼ ꓫꓵ ꓙꓳ ꓡ ꓟ ꓡꓰ ꓐꓰ ꓪꓽ ꓘꓴ ꓢꓯꓼ ꓕꓱ ꓟ ꓗꓪ ꓐꓰ ꓧꓪꓸ ꓡꓰ ꓢꓲ ꓠꓬꓲ ꓙꓲ-ꓢꓴ ꓡꓰ ꓜꓽ ꓖꓶˍ ꓟ ꓬꓲ ꓘꓴ ꓡ ꓟ ꓦꓬꓼ ꓠꓬꓲ ꓕꓱ ꓟ ꓘꓴ ꓠꓯꓸꓼ ꓗꓪ ꓬꓲ ꓐꓰ ꓔꓬ ꓪ ꓠꓹ ꓟ ꓐꓱ ꓶ ꓫꓬ ꓕꓱ ꓙꓲ ꓡꓯꓸ ꓟ ꓐꓯ ꓢꓲ ꓠꓬꓲ ꓡꓯꓼ ꓫꓵ ꓢꓯꓼ ꓖꓶ ꓠꓲꓹ ꓫꓸ ꓓꓴ ꓟ ꓕꓱ ꓡꓰ ꓥ ꓡꓳ꓿ ꓖꓳ ꓟ ꓡꓰ ꓐꓰ ꓠꓲꓹ ꓠꓴ ꓟ ꓣꓳ ꓮꓽ ꓙꓵ ꓢꓴ ꓫꓵꓽ ꓧꓪ ꓐꓴ ꓔꓯ ꓐꓯ ꓠꓲꓹ ꓫꓸ ꓟ ꓕꓱ ꓡꓰ ꓥꓳ ꓟ ꓠꓴ ꓔꓯ ꓤ ꓠꓬꓲ ꓓꓴ ꓔꓳꓹ ꓜꓳꓽ ꓡ ꓕꓯ ꓪꓽ ꓘꓴ ꓢꓯꓼ ꓕꓱ ꓟ ꓗꓪ ꓐꓰ ꓧꓪꓸ ꓡꓰ ꓝꓲ꓿ ꓠꓲꓸ ꓟꓯꓼ ꓮꓽ ꓟꓬꓹ ꓫꓵꓽ ꓗꓪ ꓔꓳꓹ ꓜꓳꓽ ꓡ ꓟ ꓫꓵꓽ ꓪꓴ ꓕꓱ ꓟ ꓘꓴ ꓠꓯꓸꓼ ꓗꓪ ꓪꓽ ꓘꓴ ꓢꓯꓼ ꓕꓱ ꓟ ꓗꓪ ꓐꓰ ꓟꓽ ꓥ ꓪ ꓟꓯꓼ ꓟꓲ ꓠꓯ ꓦꓬꓼ ꓠꓬꓲ ꓕꓱ ꓟ ꓠꓽ ꓠꓲ ꓐꓬ ꓡꓰ ꓛꓵꓽ ꓡꓰ ꓟ ꓦꓬꓼ ꓠꓬꓲ ꓥ ꓟ꓿ ꓣꓳ ꓦꓲ ꓘꓴꓽ ꓗꓪ ꓚꓳ ꓪꓽ ꓘꓴ ꓪꓴꓸ ꓔꓴ ꓬꓰ ꓡꓯ ꓟ꓿ ꓣꓳ ꓦꓲ ꓘꓴꓽ ꓗꓪ ꓚꓳ ꓶꓼ ꓓꓳ ꓫꓱꓹ ꓓꓳ ꓪꓴꓸ ꓔꓴ ꓬꓰ ꓡꓯ ꓟ ꓐꓯˍ ꓟ ꓕꓱ ꓔꓲ ꓢꓯꓼ ꓖꓶ ꓠꓲꓹ ꓫꓵˍ ꓥ꓿ ꓥ ꓖꓶ ꓥ ꓠꓽ ꓬꓰ ꓖꓰ ꓝꓳ ꓠꓬꓹ ꓥꓳ ꓕꓲ ꓠꓬꓲ ꓦꓯ ꓮ ꓔꓯ ꓡꓰ ꓖꓪ ꓖꓰ ꓝꓳ ꓬꓰ ꓢꓴ ꓔꓯ ꓠꓽ ꓠꓲ ꓙꓲ ꓙꓲ ꓟꓸꓼ ꓠꓬꓹ ꓪꓴꓸ ꓡ ꓐꓯ ꓥ ꓦꓲ ꓘꓴꓽ ꓘꓴ ꓠꓯꓸꓼ ꓗꓪ ꓕꓲ ꓧꓶꓸ ꓡ ꓢꓲ ꓓꓵꓽ ꓙ ꓠꓬꓲ ꓕꓽ ꓠꓽ ꓠꓲ ꓮ ꓙꓵ ꓥ ꓛꓱꓽ ꓕꓱ ꓟ ꓠꓽ ꓮ ꓡꓲ ꓔ ꓠꓲ ꓕꓱ ꓡꓱ ꓐꓯ ꓙꓳ ꓢꓯ꓾ ꓮ ꓡꓲ ꓔ ꓠꓲ ꓕꓱ ꓡꓱ ꓬꓰ ꓙꓳ ꓢꓯ ꓐꓯ ꓠꓴ ꓕꓲ ꓓꓵꓽ ꓙ ꓛꓲ ꓡ ꓚ ꓐꓳ ꓢꓯ꓿ ꓪꓴꓸ ꓡꓰ ꓡ ꓐꓯ ꓖꓶ ꓠꓲ ꓢꓴ ꓟꓲꓽ ꓙꓬ ꓗꓪ ꓥ ꓪꓴ-ꓢ ꓒꓬꓱꓼ ꓟꓬ ꓟ ꓟꓽ ꓐꓬ ꓡꓰ ꓝꓲ꓿ ꓮ ꓡꓲ ꓐꓴ ꓮ ꓐꓯ ꓕꓽ ꓠꓲ ꓥ꓿ ꓮ ꓡꓲ ꓓꓻ ꓟꓽ ꓓ ꓡꓰ ꓠꓲ ꓠꓲꓸ ꓟꓲ ꓥ ꓦꓲ ꓘꓪ ꓟꓽ ꓙꓲ ꓡ ꓡꓰ ꓢꓴ ꓔꓯ ꓟꓸ ꓢꓲ ꓢꓴ ꓙꓲ ꓡ ꓕꓽ ꓙꓲ ꓖꓴ ꓙꓳˍ ꓥꓳ ꓡꓰ꓿ ꓳ ꓟ ꓑꓶꓸ ꓓꓴ ꓥꓪ ꓦꓲ ꓘꓴꓽ ꓗꓪ ꓖꓶ ꓠꓲ ꓕꓲ ꓟꓬ ꓟꓽ ꓞꓲ ꓗ ꓙꓲ ꓡ ꓠꓹ ꓟ ꓐꓱ ꓔꓯ ꓡꓯꓼ ꓫꓴ ꓩꓴ ꓠꓬꓲ ꓫꓬ ꓟꓽ ꓥ꓿ ꓞꓲ ꓝꓲꓸ ꓖꓶ ꓔꓯ ꓡꓯ ꓠꓲ ꓠꓴ ꓟ ꓫꓬꓹ ꓧꓪ ꓐꓴ ꓣꓳ ꓐꓱ ꓶ ꓡꓰ ꓕꓽ ꓬꓲ ꓡꓯ ꓟꓽ ꓥ꓿ ꓢꓴ ꓐꓱ ꓶ ꓮ ꓟꓶ ꓡꓯꓼ ꓧꓪ ꓮꓽ ꓘꓶꓸ ꓪꓽ ꓘꓴ ꓠ ꓔ ꓓꓴ ꓟ ꓠꓲ ꓫꓸ ꓙꓵ ꓟꓶ ꓙꓵ ꓢꓴ ꓐꓱ ꓶ ꓮꓽ ꓘꓶꓸ ꓪꓽ ꓘꓴ ꓠ ꓔ ꓠꓲ ꓠꓴ ꓟ ꓫꓬꓹ ꓧꓪ ꓐꓴ ꓐꓶ ꓡꓰ ꓟ ꓠꓲ ꓟ ꓕꓱ ꓟ ꓗꓪ ꓐꓰ ꓪꓽ ꓘꓴ ꓡꓯ ꓟ ꓐꓯ ꓓꓴ ꓟ ꓕꓲ ꓕꓲ ꓐꓯ ꓠꓲ ꓫꓬ ꓠꓲ ꓟꓲ ꓬꓲ ꓪꓽ ꓔꓳꓹ ꓜꓳꓽ ꓔꓬ ꓟ ꓣꓳ ꓔꓳꓹ ꓜꓳꓽ ꓡ ꓚꓰꓼ ꓥꓳ ꓐꓯ ꓠꓽ ꓠꓲ ꓐꓯ ꓓꓴ ꓖꓳ ꓕꓲ ꓘꓶꓽ ꓟ ꓗꓪ ꓖꓰ ꓢꓲ ꓠꓲ ꓟꓽ ꓥ꓿ ꓳ ꓡꓲ ꓢꓲꓽ ꓢꓲ ꓩꓴ ꓡꓯ ꓟ ꓞꓲ ꓝꓲꓸ ꓖꓶ ꓡꓯ ꓟ ꓥ ꓠꓽ ꓠꓲ ꓕꓲ ꓑ ꓡꓲ ꓡꓯꓼ ꓟꓽ ꓕꓱ ꓠꓬꓲ ꓟ ꓐꓯ ꓓꓴ ꓠꓯ ꓥ ꓡꓲ ꓑ ꓗꓶꓸ ꓠꓬ ꓡꓰ ꓐꓯ ꓓꓴ ꓟꓽ ꓙꓳ꓿ ꓮ ꓠꓯ ꓐꓹ ꓐ ꓪꓴ-ꓢ ꓳ ꓟ ꓗꓪ ꓳ ꓡꓲ ꓐꓯ ꓓꓴ ꓟ ꓠꓯ ꓖꓯ ꓟꓽ ꓥ꓿ ꓥ ꓠꓴ ꓮꓸ ꓔꓲ ꓐꓱ ꓶ ꓡꓯꓼ ꓫꓵ ꓔꓲ ꓪꓽ ꓘꓴ ꓙ ꓡꓯ ꓟ ꓠꓲ ꓠꓴ ꓟ ꓫꓬꓹ ꓧꓪ ꓐꓴ ꓥ ꓖꓶ ꓮ ꓡꓲ ꓬꓲ ꓟꓽ ꓗꓴꓸ ꓪ ꓐꓯ ꓓꓴ ꓟ ꓠꓯ ꓥ꓿ ꓳ ꓟ ꓑꓶꓸ ꓓꓴ ꓪꓽ ꓘꓴ ꓢꓯꓼ ꓡꓰ ꓟꓽ ꓥ ꓥꓳ ꓐꓯ ꓕꓽ ꓠꓽ ꓠꓲ ꓮ ꓡꓲ ꓖꓶ ꓬꓲ ꓟꓽ ꓙꓲ ꓠꓴ ꓦꓬꓼ ꓠꓬꓲ ꓕꓱ ꓟ ꓘꓴ ꓠꓯꓸꓼ ꓗꓪ ꓠꓲꓸ ꓟꓲ ꓣꓳ ꓐꓴ ꓪꓽ ꓘꓴ ꓢꓯꓼ ꓕꓱ ꓟ ꓑꓶꓸ ꓓꓴ ꓣꓳ ꓤꓶꓻ ꓦꓬꓼ ꓠꓬꓲ ꓠꓯꓸꓼ ꓗꓪ ꓡꓯꓼ ꓫꓵ ꓙꓰ ꓡꓯ꓿ ꓖꓳ ꓟ ꓡꓰ ꓐꓰ ꓕꓲ ꓡꓬ ꓠꓬ ꓢꓲ ꓒꓽ ꓬꓰ-ꓢꓴ ꓙꓲ-ꓢꓴ ꓬꓲ ꓧꓳꓸ ꓗꓷ ꓟ ꓫꓵꓽ ꓬꓲ ꓪꓽ ꓘꓴ ꓔꓯ ꓓꓳ ꓡ ꓟ ꓫꓵꓽ ꓖꓳ ꓟ ꓑꓶꓸ ꓓꓴ ꓠꓲ ꓣꓳ ꓔꓯ ꓢꓳꓹ ꓣꓴ ꓟ ꓟꓬꓱꓽ ꓬꓰ ꓓꓳ ꓡꓰ ꓟ ꓡꓰ ꓐꓰ ꓕꓲ ꓡꓬ ꓠꓬ ꓠꓲꓸ ꓟꓲ ꓣꓳ ꓪꓽ ꓘꓴ ꓢꓯꓼ ꓕꓱ ꓟ ꓗꓪ ꓐꓰ ꓟꓽ ꓦ ꓡꓱ ꓢꓴ ꓓꓵꓽ ꓙ ꓒꓳꓹ ꓬꓲꓼ ꓡ ꓢꓲ ꓙꓲ-ꓢꓴ ꓠꓯꓸꓼ ꓗꓪ ꓕꓲ ꓡꓬ ꓐꓰ ꓦꓲ ꓘꓴꓽ ꓖꓳ ꓟ ꓘꓴꓽ ꓠꓯꓸꓼ ꓗꓪ ꓓꓵꓽ ꓙꓰ ꓪ ꓠꓹ ꓟ ꓐꓱ ꓶ ꓡꓯꓼ ꓫꓴ ꓪꓽ ꓘꓴ ꓡꓯ ꓟ ꓥ ꓠꓴ ꓕꓲ ꓦꓲ ꓐꓱ ꓶ ꓠꓴ ꓪꓽ ꓕꓲ ꓦꓲ ꓐꓱ ꓶ ꓐꓯ ꓟꓽ ꓛꓳ ꓡꓯꓼ ꓠꓬꓲ ꓗꓸ ꓟꓽ ꓛꓳ ꓮꓽ ꓙꓵ ꓢꓴ ꓤ ꓫꓵꓸ ꓤ ꓠꓱ ꓙꓳ ꓢꓴ ꓡꓰ ꓥ ꓟ ꓑꓶꓸ ꓓꓴ ꓠꓲ ꓣꓳ ꓟ ꓦꓬꓼ ꓠꓬꓲ ꓗꓪ ꓣꓳ ꓔꓯ ꓠꓲꓹ ꓢ ꓟꓬ ꓢ ꓓꓴ ꓤ ꓠꓱ ꓠꓽ ꓠꓲ ꓟꓽ ꓖꓶ ꓡ ꓪꓴꓸ ꓡꓰ ꓡ ꓐꓯ ꓖꓶ ꓠꓲ ꓬꓲ ꓕꓲ ꓠꓬꓲ ꓠꓬ ꓕꓲ ꓠꓬꓲ ꓕꓲ ꓕꓲ ꓡꓰ ꓪꓴꓽ ꓡ ꓕꓽ ꓠꓽ ꓠꓲ ꓤꓹ ꓠꓬꓲ ꓓꓴ ꓫꓵꓽ ꓠꓬꓲ ꓓꓴ ꓐꓯ ꓠꓴ ꓫꓵꓻ ꓫꓬ ꓡꓰ ꓐꓰ ꓣꓳ ꓔꓯ ꓚꓵ ꓡꓳ ꓫꓵꓽ ꓥ ꓟ꓿ ꓪꓴꓸ ꓟ ꓑꓶꓸ ꓓꓴ ꓠꓲ ꓠꓲꓸ ꓟꓲ ꓗꓹ ꓛꓲ ꓔꓬ ꓟꓲ ꓢ ꓠꓯꓼ ꓮꓸ ꓫꓵ ꓛꓱꓼ ꓡ ꓟ ꓣꓳ ꓟꓽ ꓢꓷꓸ ꓟ꓿ ꓖꓳ ꓟ ꓑꓶꓸ ꓓꓴ ꓠꓲ ꓪꓽ ꓘꓴ ꓢꓯꓼ ꓕꓱ ꓟ ꓗꓪ ꓐꓰ ꓧꓪꓸ ꓡꓰ ꓝꓲ ꓡꓯ ꓟ ꓐꓯ ꓢꓲ ꓠꓬꓲ ꓢꓯꓼ ꓖꓶ ꓠꓲꓹ ꓫꓵ ꓓꓴ ꓟ ꓕꓱ ꓡꓱ ꓥꓳ ꓪꓽ ꓘꓴ ꓠꓲ ꓥꓪ ꓢꓲ ꓒꓽ ꓥꓪ ꓪꓴ-ꓢ ꓳ꓾ ꓠꓴ ꓣꓱꓽ ꓛꓰ ꓠꓽ ꓟ ꓑꓶꓸ ꓓꓴ ꓫꓸ ꓟ ꓡꓳ꓿ ꓠꓲꓸ ꓟꓲ ꓥꓶˍ ꓟ ꓦꓬꓼ ꓠꓬꓲ ꓕꓱ ꓟ ꓘꓴꓽ ꓠꓯꓸꓼ ꓗꓪ ꓐꓹ ꓐ ꓪꓴ-ꓢ ꓳ꓾ ꓠꓴ ꓡꓰ ꓥꓪ ꓠꓴꓽ ꓔꓯ ꓕꓱ ꓗꓪ ꓜꓳꓻ ꓢ ꓟ ꓟꓵꓽ ꓗꓪ ꓔꓬ ꓝꓲˍ ꓟ ꓕꓱ ꓟ ꓠꓽ ꓠꓲ ꓮꓽ ꓙꓵ ꓢꓴ ꓐꓴ ꓔꓯ ꓪꓽ ꓘꓴ ꓙ ꓠꓹ ꓟ ꓐꓱ ꓶˍ ꓐꓰ ꓬꓰ ꓙ ꓔꓳꓹ ꓙ ꓠꓹ ꓟ ꓐꓱ ꓶ ꓠꓴ ꓥꓪ ꓠꓴꓽ ꓔꓯ ꓢꓲ ꓚꓰ ꓢꓲ ꓕꓲ ꓕꓲ ꓔꓳꓸ ꓟꓵꓽ ꓕꓲ ꓕꓲ ꓔꓳꓸ ꓗꓪ ꓖꓶ ꓔ ꓟ ꓥ ꓡꓳ꓿ ꓢ ꓑꓬ ꓖꓴ ꓘꓴꓽ ꓠꓯꓸꓼ ꓗꓪ ꓥꓪ ꓠꓴꓽ ꓔꓯ ꓔꓬ ꓝꓲˍ ꓟ ꓥ ꓡꓳ꓿ ꓖꓳ ꓟ ꓑꓶꓸ ꓓꓴ ꓠꓲꓹ ꓘꓪ ꓫꓸ ꓡꓳ꓿ ꓖꓳ ꓟ ꓡꓰ ꓐꓰ ꓕꓲ ꓡꓬ ꓠꓬ ꓠꓲꓸ ꓟꓲ ꓐꓹ ꓐ ꓪꓴ-ꓢ ꓳ꓾ ꓥꓪ ꓠꓴꓽ ꓠꓴ ꓐꓯ ꓘꓶꓽ ꓗꓪ ꓐꓰ ꓪꓽ ꓘꓴ ꓢꓯꓼ ꓙꓳˍ ꓟ ꓞꓳ ꓤ ꓬꓰ ꓐꓯˍ ꓟ ꓡꓰ ꓐꓰ ꓠꓲꓸ ꓟꓲ ꓥꓪ ꓠꓴꓽ ꓪꓽ ꓘꓴ ꓢꓯꓼ ꓕꓱ ꓟ ꓗꓪ ꓐꓰ ꓟꓽ ꓥ ꓥꓳ ꓐꓯ ꓠꓽ ꓥꓶˍ ꓟ ꓢ ꓓꓯ ꓕꓱ ꓟ ꓖꓶ ꓕꓲ ꓕꓶˍ ꓓꓶꓽ ꓖꓶ ꓕꓽ ꓠꓽ ꓒꓬꓼ ꓞꓹ ꓒꓬꓼ ꓕꓲ ꓠꓲ ꓟꓶꓽ ꓬꓰ ꓔꓬ ꓠꓴ ꓔꓯ ꓟꓳꓻˍ ꓕꓽ ꓠꓽ ꓠꓲ ꓥ ꓠꓴꓽ ꓮꓽ ꓘꓶꓸ ꓠꓲꓹ ꓟ ꓘꓴꓽ ꓠꓯꓸꓼ ꓗꓪ ꓡꓲꓽ ꓓꓴ ꓗꓷ ꓡꓰ꓿ ꓖꓳ ꓟ ꓑꓶꓸ ꓓꓴ ꓬꓲ ꓧꓳꓽ ꓧꓪꓽ ꓪꓴ-ꓢ ꓠꓴ ꓟꓲꓽ ꓙꓬ ꓗꓪ ꓓꓰꓽ ꓠꓲꓹ ꓫꓵˍ ꓟ ꓕꓱ ꓡꓱ ꓥꓳ꓿ ꓥꓪ ꓠꓴꓽ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓠꓴ ꓟꓲꓽ ꓙꓬ ꓗꓪ ꓠꓴ ꓔꓯ ꓓꓰꓽ ꓢꓲˍ ꓡꓰꓽ ꓟꓽ ꓥ ꓥꓳ ꓐꓯˍ ꓐꓷˍ ꓕꓯ ꓠꓬ ꓥꓪ ꓠꓴꓽ ꓞꓳ ꓙꓳˍ ꓟ ꓠꓬ ꓬꓲ ꓖꓳꓽ ꓥ ꓡꓳ꓿ ꓖꓳ ꓟ ꓑꓶꓸ ꓓꓴ ꓠꓬꓲ ꓥꓪ ꓠꓴꓽ ꓠꓴ ꓠꓯꓸꓼ ꓗꓪ ꓡꓰ ꓔꓬ ꓢꓲ ꓠꓬꓲ ꓚꓲ ꓛꓬ ꓐꓱ ꓶˍ ꓡꓰꓽ ꓟꓽ ꓥ ꓢꓴ ꓐꓱ ꓶ ꓥ ꓟꓲ ꓪꓽ ꓘꓴ ꓙ ꓢꓲ ꓠꓬꓲ ꓪꓽ ꓘꓴ ꓙ ꓡꓯꓽ ꓘꓳˍ ꓟ ꓗꓪ ꓐꓰ ꓢꓯꓼ ꓪꓽ ꓣꓴ ꓢꓲ ꓠꓬꓲ ꓠꓴ ꓠꓯꓸꓼ ꓗꓪ ꓕꓲ ꓡꓬ ꓐꓰ ꓙꓰ ꓠꓹ ꓟ ꓐꓱ ꓶ ꓠꓴ ꓐꓯ ꓘꓶ ꓕꓱ ꓟ ꓔꓯ ꓢꓳ ꓟꓴˍ ꓕꓯ ꓠꓲꓹ ꓟ ꓟꓽ ꓙꓬ ꓡꓰ ꓡꓯꓼ ꓫꓵ ꓪꓽ ꓘꓴ ꓢꓲ ꓠꓬꓲ ꓡꓳꓹ ꓬꓰˍ ꓟ ꓦꓬꓼ ꓠꓬꓲ ꓗꓪ ꓛꓲ ꓠꓴ ꓡꓻˍ ꓟ ꓦꓬꓼ ꓠꓬꓲ ꓗꓪ ꓛꓲ ꓐꓹ ꓐ ꓪꓴ-ꓢ ꓠꓴ ꓥꓪ ꓠꓴꓽ ꓔꓯ ꓔꓳꓹ ꓠꓷꓼ ꓖꓶ ꓢꓲ ꓠꓴ ꓐꓰ ꓙꓻ ꓡꓯꓽ ꓘꓳˍ ꓟ ꓗꓪ ꓠꓴ ꓔꓯ ꓫꓱꓸ ꓖꓶˍ ꓟ ꓗꓪ ꓠꓴ ꓔꓯ ꓪꓽ ꓘꓴˍ ꓟ ꓗꓪ ꓪꓴꓽ ꓡ ꓢꓴ ꓠꓴ ꓢꓲ ꓤ ꓐꓴ ꓒꓵꓽ ꓡ ꓝꓲ ꓫꓸ ꓟꓳ ꓬꓰ-ꓢꓴ ꓟꓵ ꓗꓪ ꓐꓰ ꓓꓰꓽˍ ꓥꓳ꓿ ꓕꓱ ꓡꓱ ꓒꓵꓽ ꓡ ꓝꓲ ꓮ ꓟꓲ꓿ ꓑ ꓙꓽ ꓢꓴ ꓔꓯ ꓪꓴ-ꓢ ꓶꓻ ꓥꓳ ꓙꓱ ꓖꓶ ꓟꓶ ꓝꓲ꓿